ꓮꓽ ꓙꓵ ꓢꓴ ꓧꓪ ꓧꓪ꓿ ꓢꓲ ꓒꓽ ꓡꓰ ꓡꓳꓸ ꓙ ꓔ ꓙ ꓟ ꓑꓶꓸ ꓓꓴ ꓣꓳ ꓠꓲꓹ ꓟꓲ ꓠꓽ ꓛꓴ ꓠꓲꓹ ꓟꓽ ꓘꓴꓽ ꓗꓪ ꓕꓲ ꓡꓰ ꓐꓰ ꓮꓽ ꓙꓵ ꓢꓴ ꓠꓲꓹ ꓟꓲ ꓟꓽ ꓘꓶꓽ ꓠꓲ ꓮꓽ ꓟꓬꓹ ꓣꓳ ꓙꓲ ꓛꓲ ꓡ ꓐꓷ ꓟꓶ ꓥ ꓪꓴ-ꓢ ꓔꓯ ꓫꓸ ꓟꓳ ꓪ꓿ ꓬꓲ ꓢꓲ ꓣꓳ ꓠꓲꓹ ꓟꓲ ꓟꓶ ꓘꓶꓽ ꓣꓳ ꓪꓴ-ꓢ ꓐꓯ ꓘꓶ ꓗꓪ ꓐꓰ ꓙꓻ ꓡꓯꓽ ꓘꓳ ꓠꓹ ꓟ ꓬꓲ ꓙꓵꓹ ꓖꓶ ꓡ ꓢꓴ ꓪꓴ-ꓢ ꓔꓯ ꓫꓸ ꓟꓳ ꓪ꓿ ꓥ ꓡꓳ ꓥ꓿ ꓣꓳ ꓠꓲꓹ ꓟꓲ ꓕꓲ ꓡꓰ ꓐꓰ ꓪꓴ-ꓢ ꓐꓯ ꓘꓶ ꓗꓪ ꓐꓰ ꓥ ꓪꓴ-ꓢ ꓕꓳ ꓶ ꓗꓪ ꓐꓰ ꓫꓵꓽ ꓫꓬ ꓕꓳ ꓶ ꓗꓪ ꓐꓰ ꓣꓳ ꓙꓻ ꓡꓯꓽ ꓘꓳ ꓠꓲꓹ ꓫꓵˍ ꓟ ꓟꓸ ꓟꓲ ꓠꓲꓽ ꓝꓲꓸ ꓗꓷ ꓙꓰ ꓵ ꓓꓴ ꓥꓳ꓿ ꓟꓸ ꓟꓲ ꓕꓱ ꓟ ꓠꓯ ꓓꓳ ꓙꓰ ꓕꓳ ꓶ 18 ꓕꓱ 17 ꓝꓲꓸ ꓗꓪ ꓐꓰ 18 ꓝꓲꓸ ꓟꓽ ꓥ ꓪ꓿ ꓓꓳ ꓙꓰ ꓕꓳ ꓶ 18 ꓕꓱ 17 ꓝꓲꓸ ꓗꓪ ꓐꓰ 18 ꓝꓲꓸ ꓥꓪ ꓚꓲ ꓛꓬ ꓡꓰ ꓪꓴꓽ ꓩꓴ ꓡ ꓥꓳ꓿ ꓕꓱ ꓟ ꓠꓯ ꓟꓸ ꓟꓲ ꓠꓯ ꓮꓽ ꓫꓵ ꓫꓵ ꓔ ꓥ ꓖꓳ ꓡꓱ ꓥ ꓟꓲ ꓕꓱ ꓠꓲꓽ ꓝꓲꓸ ꓟ ꓗꓷ ꓙꓰ ꓵ ꓓꓴ ꓥꓳ ꓥ꓿ ꓓꓳ ꓙꓰ ꓕꓳ ꓶ 18 ꓕꓱ 17 ꓝꓲꓸ ꓗꓪ ꓐꓰ 18 ꓝꓲꓸ꓿ ꓖꓳ ꓡꓱ ꓠꓬ ꓟꓳ-ꓫꓲ ꓬꓲ ꓐꓹ ꓐ ꓑꓯꓹ ꓡꓰ ꓬꓲ ꓔꓯ ꓠꓴ ꓬꓰˍ ꓟ ꓕꓱ ꓟꓬ ꓟ ꓟꓽ ꓙꓳ꓿ ꓠꓴ ꓡꓰ ꓠꓴ ꓚꓲ ꓛꓬ ꓐꓰ ꓠꓴ ꓐꓰ ꓔꓬ ꓟ ꓑ ꓫꓬꓼ ꓕꓱ ꓟꓬ ꓟ ꓔꓯ ꓪꓴꓽ ꓧꓶ ꓡꓰ ꓝꓲˍ ꓥꓳ꓿ ꓮ ꓡꓲꓳ ꓐꓯ ꓠꓬ ꓟꓬꓱꓽ ꓕꓱ ꓟ ꓠꓬ ꓠꓴ ꓐꓱ ꓶ ꓮꓽ ꓘꓶꓸ ꓡꓲꓽˍ ꓡꓳ꓿ ꓠꓴ ꓚꓲ ꓛꓬ ꓕꓲ ꓣꓳˍ ꓡꓰ ꓬꓰ ꓟꓽ ꓐ ꓡ꓿ ꓟꓸ ꓟꓲ ꓕꓱ ꓟ ꓠꓯ ꓟꓶ ꓥ ꓟꓸ ꓟꓲ ꓕꓱ ꓕꓲ ꓕꓱ ꓟ ꓕꓱ ꓕꓲ ꓝꓲꓸ ꓟ ꓠꓯ ꓟꓳ-ꓫꓲ ꓔꓯ ꓬꓲ ꓐꓹ ꓐ ꓑꓯꓹ ꓥ ꓬꓲ-ꓕꓷ-ꓣꓳ ꓡꓰ ꓐꓯ ꓖꓶˍ ꓟ ꓐꓯ ꓘꓶ ꓥ ꓪ ꓟꓶ ꓥ꓿ ꓟꓳ-ꓫꓲ ꓠꓽ ꓮ ꓔꓯ ꓕꓱ ꓡꓱ ꓐꓯ ꓖꓶˍ ꓕꓽ ꓥꓳ ꓡꓰ ꓬꓲ ꓐꓹ ꓐ ꓑꓯꓹ ꓠꓯ ꓮ ꓡꓲ ꓕꓲ ꓣꓳ ꓥ ꓐꓯ ꓕꓯ ꓬꓲ ꓪꓴꓸ ꓕꓯ ꓠꓯ ꓬꓲ ꓐꓹ ꓐ ꓑꓯꓹ ꓥ ꓬꓲ ꓦꓲ ꓢꓲ ꓟ ꓬꓲ ꓐꓹ ꓐ ꓥ ꓪ ꓥ꓿ ꓟꓳ-ꓫꓲ ꓬꓲ ꓦꓲ ꓢꓲ ꓟ ꓬꓲ ꓐꓹ ꓐ ꓢꓲ ꓠꓲ ꓟꓳ-ꓫꓲ ꓦꓲ ꓢꓲ ꓟ ꓔ ꓔꓲ ꓬꓲ ꓤ ꓠꓴ ꓠꓲꓽ ꓫꓵꓸ ꓟꓲ-ꓓꓲ-ꓬ ꓗꓪ ꓔꓬ ꓟ ꓥ ꓡꓳ ꓥ꓿ ꓖꓳ ꓕꓯ ꓖꓳ ꓗꓪ ꓔꓬ ꓡꓳ꓿ ꓖꓳ ꓗꓪ ꓔꓲ ꓒ ꓬꓰ ꓔꓬ ꓟ ꓥ ꓡꓳ ꓥ꓿ ꓟꓳ-ꓫꓲ ꓐꓹ ꓐ ꓑꓯꓹ ꓠꓯ ꓖꓳ ꓕꓯ ꓠꓯ ꓗꓸ ꓠꓯꓸ ꓕꓽ ꓟꓳ-ꓫꓲ ꓡꓰ ꓬꓲ-ꓢꓷ-ꓡꓰ ꓡ ꓞꓳ ꓐꓴ ꓔꓯ ꓥ ꓬꓲ-ꓙꓲ ꓟꓴꓽ ꓗꓪ ꓐꓰ ꓮ ꓡꓲ ꓐꓰ ꓧꓳꓽ ꓓꓳ ꓡ ꓗꓷ ꓟ ꓓꓳ꓿ ꓬꓲ-ꓙꓲ ꓟꓴꓽ ꓗꓪ ꓐꓰ ꓧꓳꓽ ꓓꓳ ꓡ ꓟ ꓘꓴ ꓠꓯꓸ ꓗꓪ ꓪꓴ-ꓢ ꓡꓰ ꓬꓲ ꓪꓽ ꓔꓯ ꓮ ꓡꓲ ꓡꓲ ꓬꓲꓻ ꓙ ꓗꓷ ꓟ ꓮ ꓡꓲ ꓡꓲ ꓚꓱꓹ ꓓꓳ ꓗꓷ ꓟ ꓓꓳ ꓕꓱ ꓡꓱ ꓐꓰ ꓑ ꓙꓽ ꓟꓶ ꓟ ꓑꓶꓸ ꓓꓴ ꓟꓳ-ꓫꓲ ꓔꓯ ꓗꓪ ꓔꓱꓹ ꓠꓬꓲ ꓡ ꓟ ꓘꓴ ꓠꓯꓸ ꓗꓪ ꓐꓯ ꓔꓬ ꓟ ꓟꓸ ꓟꓲ ꓕꓲ ꓝꓲꓸ ꓥ ꓡꓳ ꓥ꓿ ꓖꓳ ꓕꓯ ꓟꓳ-ꓫꓲ ꓥ ꓟꓲ ꓬꓲ ꓔꓯ ꓗꓪ ꓥ ꓬꓲ ꓐꓹ ꓐ ꓑꓯꓹ ꓠꓲ ꓬꓲ ꓔꓯ ꓗꓪ ꓡ ꓢꓲ ꓬꓲ ꓔꓯ ꓗꓪ ꓔꓱꓹ ꓠꓬꓲ ꓡ ꓬꓲ ꓔꓯ ꓗꓪ ꓖꓼ ꓐꓲ ꓡ ꓕꓯ ꓟꓳ-ꓫꓲ ꓥ ꓟꓲ ꓘꓴ ꓠꓲꓹ ꓒꓴ ꓒꓴ ꓐꓰ ꓘꓴ ꓣꓴ ꓢꓲ ꓠꓲ ꓜꓽ ꓓꓴ ꓠꓲ ꓗꓸ ꓠꓯꓸ ꓗꓸ ꓠꓯꓸ ꓕꓲ ꓠꓬꓲ ꓟ ꓗꓪ ꓥ ꓬꓲ ꓐꓹ ꓐ ꓑꓯꓹ ꓠꓲ ꓮ ꓡꓲ ꓐꓰ ꓟꓳꓻ ꓐꓰ ꓕꓯ ꓠꓯ ꓟꓳ-ꓫꓲ ꓠꓯ ꓥ ꓑ ꓫꓬꓼ ꓐꓱ ꓶ ꓑ ꓫꓬꓼ ꓐꓴ ꓐꓱ ꓶ ꓟ ꓥ ꓠꓬꓲ ꓔ ꓖꓴ ꓗꓪ ꓠꓬꓲ ꓔ ꓢꓲ ꓠꓲ ꓙꓳ ꓑ ꓫꓬꓼ ꓐꓴ ꓠꓯ ꓠꓯꓸ ꓠꓯꓸ ꓗꓪ ꓐꓰ ꓟꓶꓽ ꓘꓶꓽ ꓗꓪ ꓛꓲ ꓟꓽ ꓥ꓿ ꓟꓳ-ꓫꓲ ꓔꓯ ꓗꓪ ꓚꓳꓸ ꓛꓬ ꓡꓳ ꓙꓳ꓿ ꓮꓸ ꓫꓵ ꓑꓶꓸ ꓓꓴ ꓚꓳꓸ ꓛꓬ ꓡ ꓐꓰ ꓕꓯ ꓠꓯ ꓟꓳ-ꓫꓲ ꓡꓰ ꓬꓲ ꓪꓽ ꓐꓱ ꓶ ꓫꓵꓽ ꓪꓴ ꓫꓬꓹ ꓖꓶ ꓡ ꓠꓹ ꓟ ꓐꓱ ꓶ ꓕꓲ ꓐꓰ ꓠꓯꓸ ꓠꓯꓸ ꓗꓪ ꓐꓰ ꓟꓶꓽ ꓘꓶꓽ ꓗꓪ ꓛꓲ ꓕꓲ ꓣꓳ ꓕꓲ ꓣꓳ ꓕꓲ ꓣꓳ ꓑꓴ ꓚ ꓕꓲ ꓣꓳ ꓕꓲ ꓣꓳ ꓕꓲ ꓬꓰ ꓔꓬ ꓟ ꓔꓯ ꓬꓲ ꓐꓹ ꓐ ꓑꓯꓹ ꓠꓲ ꓟꓳꓻ ꓕꓯ ꓥꓳ ꓡꓰ ꓟꓳ-ꓫꓲ ꓠꓽ ꓘꓶꓸ ꓪꓴꓽ ꓧꓶ ꓔꓬ ꓟꓶꓽ ꓘꓶꓽ ꓗꓪ ꓛꓲ ꓕꓲ ꓐꓲ ꓓꓽ ꓠꓲ ꓦꓰꓼ ꓔꓬ ꓢꓴ ꓥ ꓟꓲ ꓙꓳ ꓢꓲ ꓐꓹ ꓙꓳ ꓖꓳ ꓕꓯ ꓟꓳ-ꓫꓲ ꓬꓲ ꓐꓹ ꓐ ꓑꓯꓹ ꓠꓯ ꓥꓳ ꓡꓰ ꓬꓲ ꓢ ꓤ ꓐꓯ ꓓꓴ ꓥ꓾ ꓬꓲ ꓢ ꓤ ꓔꓯ ꓥꓪ ꓬꓲ ꓡꓳꓸ ꓘꓶꓽ ꓔꓯ ꓙꓵꓽ ꓬꓲꓹ ꓖꓶˍ ꓟ ꓐꓯ ꓖꓶˍ ꓟ ꓐꓯ ꓘꓶꓽ ꓕꓲ ꓘꓶꓽ ꓥ ꓡꓳ꓿ ꓥ ꓖꓳ ꓗꓪ ꓡꓰ ꓐꓯˍ ꓐꓯ ꓕꓯ ꓠꓯ ꓠꓴ ꓬꓰˍ ꓟ ꓕꓱ ꓟ ꓠꓲ ꓟꓽ ꓙꓳ ꓙꓳ꓿ ꓠꓴ ꓠꓯ ꓟꓬꓱꓽ ꓕꓱ ꓟ ꓠꓽ ꓠꓲ ꓮꓽ ꓘꓶꓸ ꓡꓰˍ ꓟ ꓟꓬꓱꓽ ꓥ ꓪ꓿ ꓠꓴ ꓕꓲ ꓣꓳˍ ꓠꓲ ꓬꓰ ꓟꓽ ꓐ ꓡ ꓐꓰ ꓢꓲ ꓠꓲ ꓠꓴ ꓔꓯ ꓥ ꓙꓵꓽ ꓬꓲꓹ ꓖꓶˍ ꓠꓲ ꓥꓪ ꓙꓵꓽ ꓬꓲꓹ ꓖꓶ ꓘꓶꓽ ꓔꓯ ꓠꓴ ꓠ ꓠꓹ ꓐꓰ ꓢꓲ ꓠꓲ ꓟꓳ-ꓫꓲ ꓔꓯ ꓬꓲ ꓐꓹ ꓐ ꓑꓯꓹ ꓡꓰ ꓕꓱ ꓡꓰ ꓐꓰ ꓟꓸ ꓖꓶˍ ꓡꓳ꓿ ꓖꓳ ꓕꓯ ꓬꓲ ꓐꓹ ꓐ ꓑꓯꓹ ꓡꓰ ꓮ ꓡꓲ ꓐꓰ ꓙꓵꓽ ꓬꓲꓹ ꓖꓶˍ ꓡ ꓐꓰ ꓕꓯ ꓥꓳ ꓡꓰ ꓠꓴ ꓠꓯꓹ ꓙꓳ ꓑ ꓫꓬꓼ ꓐꓴ ꓬꓲ ꓛꓲ ꓬꓰ ꓢꓲ ꓠꓲ ꓫꓵꓽ ꓪꓴ ꓕꓱ ꓟ ꓮꓽ ꓙꓵ ꓪꓴ-ꓢ ꓔꓯ ꓐꓯ ꓖꓶ ꓢꓴ ꓬꓰ ꓙꓳ ꓐꓯ ꓖꓶ ꓙꓳ꓿ ꓖꓳ ꓕꓯ ꓥꓳ ꓡꓰ ꓪꓴ-ꓢ ꓔꓯ ꓥꓪ ꓕꓱ ꓠꓬ ꓣꓳ ꓗꓪ ꓐꓰ ꓥꓳ ꓡꓰ ꓪꓴ-ꓢ ꓔꓯ ꓙꓳ ꓒꓴꓽ ꓢꓴ ꓦ ꓡꓱ ꓐꓳ ꓢꓴ ꓥ ꓠꓯ ꓘꓶꓽ ꓕꓴ ꓔꓯ ꓠꓲꓹ ꓙꓳ ꓢꓴ ꓥ ꓠꓯ ꓓꓻ ꓒ ꓐꓴ ꓢꓲ ꓓꓳ ꓡ ꓢꓲ ꓠꓲ 1000 ꓣꓳ 100 ꓣꓳ 50 ꓣꓳ 10 ꓣꓳ ꓕꓲ ꓟꓬ ꓪꓽ ꓟ ꓔꓯ ꓪꓴꓸ ꓡꓰ ꓐꓱ ꓖꓶ ꓢꓲ ꓠꓲ ꓟ ꓥ ꓬꓲ ꓪꓽ ꓔꓯ ꓬꓰ ꓝꓲ ꓐꓰ ꓥꓪ ꓬꓲ ꓪꓽ ꓔꓯ ꓙꓵꓽ ꓝꓲ ꓐꓰ ꓕꓱ ꓡꓰ ꓐꓰ ꓙꓵꓽ ꓬꓲꓹ ꓖꓶˍ ꓡꓳ꓿ ꓮ ꓡꓲ ꓐꓯ ꓠꓯ ꓟꓲ ꓕꓱ ꓟ ꓠꓽ ꓘꓶꓸ ꓡꓰˍ ꓟ ꓥ ꓕꓽ ꓥꓳ ꓡꓰ ꓬꓲ ꓪꓴꓸ ꓡ ꓢꓴ ꓟꓲ ꓙꓰ ꓐꓯ ꓗꓸ ꓠꓯꓸ ꓗꓸ ꓠꓯꓸ ꓖꓳ ꓕꓯ ꓟ ꓦꓬꓼ ꓠꓬꓲ ꓗꓪ ꓡ ꓞꓳ ꓬꓲ ꓔꓴ ꓬꓲ ꓢꓯꓹ ꓣꓳ ꓕꓱ ꓡꓰ ꓮꓽ ꓟꓬꓹ ꓠꓬꓲˍ ꓟ ꓑꓶꓸ ꓓꓴ ꓟ ꓥ꓿ ꓕꓲ ꓠꓬꓲ ꓘꓴ ꓠꓯꓸ ꓗꓪ ꓫꓵꓽ ꓪꓴ ꓠꓽ ꓮ ꓡꓲ ꓡꓰ ꓬꓲ ꓟꓳ-ꓫꓲ ꓕꓲ ꓪꓽ ꓠꓽ ꓮ ꓡꓲ ꓡꓰ ꓫꓬꓹ ꓓꓳ ꓡꓰ ꓟꓽ ꓓ ꓥ꓾ ꓫꓬꓹ ꓓꓳ ꓡꓰ ꓖꓴ ꓟꓽ ꓓ ꓟ ꓔꓯ ꓬꓲ ꓕꓲ ꓣꓳˍ ꓬꓰ ꓟꓽ ꓐ ꓡ ꓟ ꓔꓯ ꓟꓳꓻ ꓕꓯ ꓬꓲ ꓐꓹ ꓐ ꓑꓯꓹ ꓡꓰ ꓬꓲ ꓔꓯ ꓙꓵꓽ ꓬꓲꓹ ꓖꓶˍ ꓡꓳ ꓐꓯˍ ꓥ꓿ ꓖꓳ ꓕꓯ ꓟꓳ-ꓫꓲ ꓥ ꓟꓲ ꓬꓲ ꓐꓹ ꓐ ꓙꓵꓽ ꓬꓲꓹ ꓖꓶˍ ꓟ ꓔꓯ ꓬꓲ ꓠ ꓠꓹ ꓢꓲ ꓘꓴꓽ ꓣꓴ ꓢꓲ ꓠꓲ ꓒꓴꓽ ꓛꓳˍ ꓡꓳ ꓐꓯˍ ꓥ꓿ ꓖꓳ ꓕꓯ ꓖꓳ ꓗꓸ ꓠꓯ ꓬꓲ ꓐꓹ ꓐ ꓑꓯꓹ ꓬꓲ ꓔꓬ ꓟ ꓟꓴꓽ ꓗꓪ ꓟꓲ-ꓓꓲ-ꓬ ꓟꓴꓽ ꓗꓪ ꓡꓽ ꓙꓬ ꓡꓳ ꓐꓰ ꓐꓯˍ ꓡꓳ꓿ ꓖꓳ ꓠꓬꓲ ꓟꓸ ꓟꓲ ꓕꓱ ꓟ ꓗꓪ ꓐꓰ ꓠꓲꓹ ꓟꓬꓱ ꓘꓶꓽ ꓬꓲ ꓓꓲ ꓟꓴꓽ ꓙꓴ ꓢꓲ ꓠꓲ ꓢꓴ ꓙ ꓡꓯꓽ ꓘꓳ ꓠꓲꓹ ꓫꓵˍ ꓟ ꓠꓯ ꓕꓲ ꓣꓳˍ ꓡꓰ ꓬꓰ ꓟꓽ ꓐ ꓡ ꓟ ꓟꓬꓱꓽ ꓐꓯ ꓓꓴ ꓟ ꓗꓪ ꓐꓰ ꓕꓱ ꓡꓱ ꓐꓰ ꓬꓲ ꓕꓲ ꓟꓴꓽ ꓗꓷ ꓢꓲ ꓠꓲ ꓙ ꓡꓯꓽ ꓘꓳˍ ꓥꓳ꓿ ꓖꓳ ꓕꓯ ꓕꓲ ꓣꓳˍ ꓡꓰ ꓬꓰ ꓟꓽ ꓐ ꓡ ꓟ ꓟꓬꓱꓽ ꓕꓱ ꓟ ꓠꓯ ꓮꓸ ꓫꓵ ꓮꓸ ꓫꓵ ꓮ ꓡꓲ ꓫꓵ ꓙꓳˍ ꓡ ꓐꓯ ꓕꓯ ꓥꓳ ꓡꓰ ꓮꓽ ꓟꓬꓹ ꓫꓵ ꓙꓳˍ ꓡꓳ꓿ ꓖꓳ ꓡꓱ ꓐꓯ ꓥ ꓟꓲ ꓠꓲꓹ ꓟꓲ ꓟꓶ ꓘꓶ ꓓꓴ ꓓꓴ ꓤ ꓠꓬꓲ ꓢ ꓘꓶꓽ ꓗꓪ ꓐꓰ ꓕꓱ ꓡꓱ ꓐꓰ ꓐꓯ ꓓꓴ ꓥ ꓪ ꓟ ꓬꓲ ꓪꓴꓸ ꓕꓲ ꓟ ꓠꓽ ꓠꓲ ꓟ-ꓘꓳ ꓕꓳ ꓶ 16 ꓕꓱ 15 ꓝꓲꓸ ꓟ ꓔꓯ ꓓꓵꓽ ꓠꓬꓲ ꓡꓯ꓿ ꓟ-ꓘꓳ ꓕꓳ ꓶ 16 ꓕꓱ 15 ꓝꓲꓸ ꓟ-ꓘꓳ ꓠꓯꓸ ꓗꓪ ꓥꓪ ꓚꓲ ꓛꓬ ꓠꓲ ꓵ ꓩꓴ ꓡ ꓥꓳ꓿ ꓖꓳ ꓕꓯ ꓬꓰ-ꓢꓴ ꓡꓰ ꓬꓲ ꓪꓽ ꓔꓯ ꓠꓴ ꓪꓽ ꓠꓯ ꓕꓲ ꓟꓲ ꓠꓯ ꓡꓱꓸꓼ ꓗꓪ ꓙꓰ ꓢꓲ ꓞꓳ ꓫꓵꓽ ꓥ ꓕ ꓑꓳꓸ ꓔꓯ ꓶꓼ ꓓꓳ ꓫꓱꓹ ꓓꓳ ꓚ ꓟꓸ ꓖꓶ ꓕꓱ ꓡꓱ ꓐꓯˍ ꓡꓳ ꓥ꓿ ꓠꓴ ꓪꓽ ꓠꓯ ꓕꓲ ꓟꓲ ꓠꓯ ꓡꓱꓸꓼ ꓗꓪ ꓙꓰ ꓢꓲ ꓞꓳ ꓫꓵꓽ ꓞꓳ ꓙꓰ ꓥ ꓕ ꓑꓳꓸ ꓔꓯ ꓶꓼ ꓓꓳ ꓫꓱꓹ ꓓꓳ ꓚ ꓟꓸ ꓖꓶ ꓐꓯˍ ꓡꓳ ꓥ ꓡꓳ꓿ ꓬꓲ ꓪꓴꓸ ꓕꓲ ꓘꓶꓽ ꓥ꓾ ꓬꓲ ꓪꓴꓸ ꓕꓲ ꓘꓶꓽ ꓕꓲ ꓣꓳ ꓡꓰ ꓬꓰ ꓟꓽ ꓐ ꓡ ꓟ ꓟꓬꓱꓽ ꓕꓱ ꓟ ꓠꓬ ꓮ ꓡꓲ ꓫꓵꓽ ꓥ ꓔꓯ ꓶꓼ ꓓꓳ ꓫꓱꓹ ꓓꓳ ꓟꓬꓱꓽ ꓕꓱ ꓟ ꓥ ꓡꓳ ꓥ꓿ ꓶꓼ ꓓꓳ ꓫꓱꓹ ꓓꓳ ꓟꓬꓱꓽ ꓕꓱ ꓟ ꓥ ꓡꓳ꓿ ꓟꓸ ꓒ ꓙꓽ ꓠꓲꓽ ꓐꓰ ꓟꓸ ꓒ ꓐꓹ ꓐꓲ ꓡꓰ ꓖꓪ ꓔ ꓟ ꓖꓪ ꓕꓲ ꓚꓱꓹ ꓙꓳˍ ꓡꓳ ꓥ꓿ ꓮ ꓡꓲ ꓟ ꓓꓴꓽ ꓙꓽ ꓛꓲˍ ꓟ ꓢꓲ ꓥ꓿ ꓕꓲ ꓣꓳ ꓡꓰ ꓮꓸ ꓫꓵ ꓥ ꓶꓼ ꓥꓳ ꓫꓱ ꓥꓳ ꓚ ꓟꓽ ꓐ ꓡ ꓐꓯˍ ꓡꓰ ꓕꓲ ꓣꓳ ꓡꓰ ꓶꓼ ꓥꓳ ꓫꓱ ꓥꓳ ꓚ ꓟꓽ ꓐ ꓡ ꓙꓳ꓿ ꓕꓲ ꓣꓳ ꓘꓴˍ ꓟ ꓢꓯꓼ ꓔꓯ ꓞꓳ ꓤ ꓟꓽ ꓑ ꓙꓽ ꓙꓳ꓿ ꓕꓲ ꓣꓳ ꓠꓴ ꓠꓲꓹ ꓡꓰ ꓡ ꓞꓳ ꓟꓽ ꓒꓳꓹ ꓡꓰ ꓡ ꓙꓳ꓿ ꓪ ꓕꓯ ꓕꓲ ꓣꓳ ꓛꓲ ꓒꓯꓹ ꓡꓰ ꓟꓲ ꓠꓯ ꓡꓳꓹ ꓬꓰ ꓗꓪ ꓛꓲ ꓫꓱꓽ ꓬꓰ ꓟꓽ ꓓ ꓙꓳ꓿ ꓖꓳ ꓡꓱ ꓥ ꓟꓲ ꓮꓽ ꓙꓵ ꓢꓴ ꓕꓲ ꓠꓲꓹ ꓕꓲ ꓪꓽ ꓬꓰ ꓕꓲ ꓠꓯ ꓟꓲ ꓠꓯ ꓑꓶꓸ ꓗꓪ ꓛꓲ ꓬꓰ ꓥꓳ ꓐꓰ ꓢꓲ ꓮꓽ ꓘꓶꓸ ꓗꓹ ꓛꓲ ꓟꓴ ꓖꓪ ꓕꓲ ꓚꓱꓹ ꓕꓱ ꓙꓳˍ ꓡꓳ ꓥ꓿ ꓖꓳ ꓡꓱ ꓠꓲꓹ ꓥ ꓶꓼ ꓓꓳ ꓫꓱꓹ ꓓꓳ ꓟꓬꓱꓽ ꓕꓱ ꓟ ꓥ ꓟꓲ ꓕꓲ ꓣꓳ ꓣꓳ ꓗꓪ ꓐꓰ ꓬꓲ ꓣꓳ ꓣꓳ ꓗꓪ ꓐꓰ ꓬꓰ ꓐ ꓡ ꓫꓵꓽ ꓟꓬꓱꓽ ꓟꓽ ꓥ꓿ ꓮ ꓡꓲ ꓐꓯ ꓠꓯ ꓟꓲ ꓕꓱ ꓟ ꓮꓽ ꓐꓶꓹ ꓪꓴꓸ ꓥ ꓡ ꓞꓳ ꓥ ꓟꓲ ꓬꓲ ꓔꓴ ꓬꓲ ꓫꓬꓹ ꓬꓲ ꓡ ꓣꓳ ꓕꓲ ꓠꓬ ꓥ ꓪꓴ-ꓢ ꓐꓯ ꓗꓷ ꓟꓽ ꓛꓲ ꓟ ꓬꓲ ꓔꓶ ꓥ ꓟꓲ ꓮꓽ ꓘꓶꓸ ꓙꓳˍ ꓢꓲ ꓥ ꓥ꓿ ꓖꓳ ꓕꓯ ꓮꓽ ꓠꓱ ꓢꓲ ꓒꓽ ꓬꓰ-ꓢꓴ ꓥ ꓟꓲ ꓟꓲ ꓠꓯ ꓗꓪ ꓡ ꓗꓸ ꓕꓯ ꓮ ꓡꓲ ꓬꓰˍ ꓡꓳ ꓐꓯ ꓕꓯ ꓠꓯ ꓗꓳ ꓡ ꓟ ꓗꓪ ꓥꓪ ꓢꓲ ꓒꓽ ꓬꓰ-ꓢꓴ ꓟꓲ ꓠꓯ ꓗꓪ ꓡ ꓗꓸ ꓕꓯ ꓢꓲ ꓒꓽ ꓬꓰ-ꓢꓴ ꓥ ꓟꓲ ꓬꓲ ꓔꓯ ꓛꓳ ꓢꓴ ꓢꓴ ꓛꓳ ꓒꓯꓹ ꓧꓪ ꓟ ꓔꓯ ꓣꓳ ꓡꓳꓸ ꓟꓳ ꓪ ꓓꓻˍ ꓡꓳ꓿ ꓢꓲ ꓒꓽ ꓬꓰ-ꓢꓴ ꓟꓲ ꓠꓯ ꓗꓪ ꓬꓲ ꓔꓯ ꓛꓳ ꓢꓴ ꓢꓴ ꓥꓳ ꓡꓰ ꓬꓲ ꓝꓲ ꓓꓴ ꓐꓴ 12 ꓣꓳ ꓕꓱ ꓡꓱ ꓐꓰ ꓧꓪ ꓟ ꓔꓯ ꓣꓳ ꓡꓳꓸ ꓟꓳ ꓪ ꓓꓻˍ ꓡꓳ꓿ ꓖꓳ ꓕꓯ ꓝꓲ ꓓꓴ ꓐꓴ 12 ꓣꓳ ꓟ ꓠꓯ ꓢꓲ ꓒꓽ ꓬꓰ-ꓢꓴ ꓬꓲ ꓮ ꓡꓲ ꓗꓪ ꓙꓰ ꓟꓲ ꓬꓲ ꓗꓸ ꓠꓯꓸ ꓢꓲ ꓗꓪ ꓖꓼ ꓙꓰ ꓥ꓿ ꓬꓲ ꓮ ꓡꓲ ꓗꓪ ꓬꓲ ꓔ ꓥ ꓟꓲ ꓖꓳ ꓗꓪ ꓖꓰ ꓮꓸ ꓫꓵ ꓙꓽ ꓥ ꓟꓲ ꓖꓳ ꓡꓱ ꓤ ꓢꓲ ꓢꓲ ꓒꓽ ꓬꓰ-ꓢꓴ ꓗꓸ ꓠꓯꓸ ꓕꓲ ꓛꓳ ꓙꓰ ꓟ ꓔꓯ ꓣꓳ ꓡꓳꓸ ꓟꓳ ꓪ ꓓꓻˍ ꓡꓳ꓿ ꓖꓳ ꓕꓯ ꓢꓲ ꓗꓸ ꓠꓯꓸ ꓢꓲ ꓒꓽ ꓬꓰ-ꓢꓴ ꓟꓴꓽ ꓗꓪ ꓗꓪ ꓓꓯ ꓙꓰ ꓗꓸ ꓠꓯꓸ ꓕꓯ ꓬꓲ ꓚꓳ ꓬꓲ ꓝꓲ ꓓꓴ ꓐꓴ ꓠꓯꓼ ꓠꓲ ꓥꓳ ꓡꓰ ꓬꓲ ꓪꓽ ꓑ ꓙꓽ ꓟꓶˍ ꓟ ꓬꓲ ꓪꓽ ꓟꓳꓻˍ ꓟ ꓥꓳ ꓡꓰ ꓬꓲ ꓪꓽ ꓘꓳ ꓣꓴ ꓟꓶˍ ꓟ ꓶꓼ ꓓꓳ ꓫꓱꓹ ꓓꓳ ꓢꓲ ꓒꓽ ꓬꓰ-ꓢꓴ ꓐꓱ ꓢꓷꓸ ꓙ ꓟꓳ ꓙˍ ꓟ ꓕꓱ ꓟ ꓕꓱ ꓡꓱ ꓐꓰ ꓝꓲ ꓓꓴ ꓕꓳ ꓶ ꓕꓲ ꓕꓱ ꓠꓲꓽ ꓕꓱ ꓗꓪ ꓐꓰ ꓕꓱ ꓐꓰ ꓪꓴꓸ ꓔꓴ ꓢꓲ ꓠꓲ ꓕꓱ ꓡꓱ ꓐꓰ ꓬꓲꓻ ꓪꓴꓸ ꓔꓴˍ ꓟ ꓔꓯ ꓣꓳ ꓡꓳꓸ ꓟꓳ ꓪ ꓓꓻˍ ꓡꓳ ꓥ꓿ ꓖꓳ ꓕꓯ ꓠꓲꓹ ꓟꓲ ꓣꓳ ꓡꓰ ꓟꓸ ꓒ ꓶꓼ ꓓꓳ ꓫꓱꓹ ꓓꓳ ꓚ ꓟꓸ ꓢꓴ ꓚ ꓟ ꓟꓬꓽ ꓠꓬꓲ ꓟ ꓠꓲ ꓟꓸ ꓒ ꓟꓸ ꓟ ꓥꓳ ꓟ ꓥ꓿ ꓖꓳ ꓕꓯ ꓠꓲꓹ ꓟꓲ ꓣꓳ ꓟꓸ ꓒ ꓟꓸ ꓟ ꓟꓽ ꓥ ꓢꓴ ꓕꓲ ꓜꓴ ꓟ ꓡꓰ ꓫꓵꓽ ꓫꓬ ꓕꓳ ꓶ ꓥ ꓟꓲ ꓟꓽ ꓫꓴ ꓠꓬꓲꓸ ꓫꓵꓽ ꓕꓲ ꓜꓴ ꓟ ꓡꓰ ꓪ ꓕꓯ ꓣꓳ ꓠꓽ ꓠꓲ ꓢꓴ ꓗꓴꓷꓼ ꓗꓪ ꓥ ꓟꓲ ꓖꓰ ꓬꓰ ꓟꓽ ꓐ ꓡ ꓖꓰ ꓓꓴ ꓢꓯꓼ ꓟꓽ ꓙꓳ꓿ ꓥꓳ ꓫꓵꓽ ꓥꓳ ꓙꓰ ꓥ ꓟꓲ ꓟꓽ ꓢꓷꓸ ꓥ꓿ ꓥꓳ ꓫꓵꓽ ꓥꓳ ꓙꓰ ꓥ ꓟꓲ ꓟꓽ ꓢꓷꓸ ꓕꓯ ꓣꓳ ꓮ ꓡꓲ ꓐꓰ ꓬꓰ ꓶꓼ ꓓꓳ ꓫꓱꓹ ꓓꓳ ꓟꓲꓽ ꓓꓴ ꓟ ꓔꓯ ꓣꓳ ꓮ ꓡꓲ ꓐꓰ ꓬꓰ ꓡꓯ ꓐꓯ ꓐꓯ ꓕꓯ ꓠꓯ ꓕꓲ ꓣꓳ ꓡꓯꓼ ꓒꓯꓹ ꓗꓪ ꓫꓵꓽ ꓙꓳˍ ꓫꓵꓽ ꓫꓬ ꓕꓳ ꓶ ꓙꓳˍ ꓥ꓿ ꓫꓵꓽ ꓫꓬ ꓕꓳ ꓶ ꓙꓳˍ ꓥ꓿ ꓫꓵꓽ ꓫꓬ ꓕꓳ ꓶ ꓘꓴꓽ ꓠꓯꓸꓼ ꓗꓪ ꓣꓳ ꓬꓲ ꓠꓲꓹ ꓒꓴˍ ꓟ ꓣꓳ ꓪꓽ ꓘꓴ ꓢꓲ ꓵˍ ꓕꓯ ꓪꓴ-ꓢ ꓬꓲ ꓡꓰ ꓣꓳ ꓔꓯ ꓟꓸ ꓖꓶ ꓡ ꓥ꓿ ꓖꓳ ꓕꓯ ꓣꓳ ꓵ ꓟꓶˍ ꓟ ꓕꓱ ꓟ ꓗꓪ ꓐꓰ ꓣꓳ ꓗꓪ ꓐꓰ ꓕꓲ ꓚꓸ ꓣꓳ ꓛꓳ ꓒꓯꓹ ꓛꓳ ꓤ ꓔꓯ ꓕꓱ ꓡꓱ ꓐꓰ ꓐꓱ ꓖꓶ ꓙꓲꓽ ꓙꓳˍ ꓡꓳ꓿ ꓐꓱ ꓖꓶ ꓙꓲˍ ꓡꓳ ꓥ꓿ ꓝꓮꓲ ꓟꓴ ꓕꓲ ꓜꓲ ꓟ ꓗꓪ ꓖꓶ ꓓꓳ ꓫꓱꓹ ꓓꓳ ꓮꓽ ꓘꓶꓸ ꓙꓰ ꓢ ꓟ ꓕꓲ ꓝꓲꓸ ꓟ ꓠꓲ ꓮꓸ ꓫꓵ ꓥ ꓐꓯ ꓕꓯ ꓠꓲ ꓩꓴ ꓥ꓿ ꓮ ꓡꓲ ꓟ ꓘꓴ ꓠꓯꓸ ꓗꓪ ꓥ ꓟꓲ ꓩꓴ ꓟꓽ ꓔꓯ ꓢꓴ ꓟꓽ ꓙꓳ꓿ ꓕꓲ ꓠꓬꓲ ꓕꓲ ꓠꓬꓲ ꓘꓴ ꓠꓯꓸ ꓗꓪ ꓫꓵꓽ ꓫꓬ ꓕꓳ ꓶ ꓟꓽ ꓔꓯ ꓐꓰ ꓡꓰ ꓠꓲ ꓩꓴ ꓠꓽ ꓠꓲ ꓮ ꓘꓴ ꓖꓬ ꓘꓴ ꓡꓯꓼ ꓙꓬ ꓘꓴ ꓗꓪ ꓕꓲ ꓔꓯ ꓬꓰ ꓢꓴ ꓟ ꓥꓳ ꓡꓰ ꓣꓳ ꓮ ꓡꓲ ꓟ ꓥ ꓟꓲ ꓕꓲ ꓙꓳ ꓥꓳ ꓕꓲ ꓑ ꓥ ꓟꓲ ꓣꓳ ꓡꓯꓼ ꓙꓬ ꓗꓪ ꓮ ꓡꓲ ꓟ ꓡꓯꓼ ꓙꓬ ꓗꓪ ꓩꓴ ꓟꓽ ꓙꓳ ꓢꓴ ꓠꓽ ꓠꓲ ꓟꓽ ꓙꓳ ꓥ꓿ ꓖꓳ ꓠꓽ ꓮ ꓘꓶꓸ ꓢ ꓟ ꓬꓲ ꓝꓲꓸ ꓠꓽ ꓠꓲ ꓥ ꓶꓼ ꓓꓳ ꓫꓱꓹ ꓓꓳ ꓮꓽ ꓘꓶꓸ ꓬꓲꓼ ꓙꓲˍ ꓟ ꓠꓽ ꓠꓲ ꓩꓴ ꓗꓪ ꓐꓰ ꓥ ꓟꓲ ꓮꓽ ꓘꓶꓸ ꓬꓲꓼ ꓙꓲˍ ꓥ꓿ ꓣꓳ ꓟꓸ ꓟꓲ ꓚ ꓟꓽ ꓗꓴꓸ ꓣꓳ ꓟꓸ ꓟꓲ ꓥ ꓟꓲ ꓟꓽ ꓢꓴ ꓔ ꓖꓳ ꓡꓱ ꓐꓯ ꓥ ꓣꓳ ꓪꓽ ꓘꓴ ꓦꓲ ꓗꓪ ꓡ ꓕꓯ ꓟꓸ ꓒ ꓐꓴ ꓡꓰ ꓚ ꓟꓸ ꓖꓶ ꓡ ꓟ ꓗꓪ ꓐꓰ ꓣꓳ ꓠꓽ ꓠꓬ ꓟꓴ ꓠꓽ ꓠꓲ ꓕꓲ ꓘꓴ ꓞꓳ ꓡꓰ ꓕꓲ ꓘꓴ ꓞꓳ ꓘꓴ ꓠꓯꓸ ꓗꓪ ꓟꓸ ꓒ ꓘꓴ ꓞꓳ ꓗꓪ ꓐꓰ ꓪꓲ-ꓓꓲ-ꓳ ꓓꓱꓽ ꓢꓲ ꓠꓲ ꓥ ꓡꓯꓸ ꓡꓱꓸ ꓢꓲ ꓠꓲ ꓕꓱ ꓡꓱ ꓚ ꓠꓴ ꓟ ꓮ ꓘꓳ ꓛꓲ ꓛꓲ ꓙꓳˍ ꓥꓳ ꓥ꓿ ꓪꓴꓸ ꓕꓯ ꓣꓳ ꓐꓱ ꓢꓯꓼ ꓪꓽ ꓪ ꓓꓴ ꓟ ꓢꓲ ꓛꓬ ꓕꓲ ꓗꓪ ꓐꓰ ꓪꓽ ꓟ ꓔꓲ ꓠꓽ ꓠꓲ ꓣꓳ ꓥ ꓟꓲ ꓣꓳ ꓕꓲ ꓚ ꓡꓯꓼ ꓠꓲ ꓕꓲ ꓠꓬ ꓗꓪ ꓐꓰ ꓥ ꓟꓲ ꓶꓼ ꓓꓳ ꓫꓱꓹ ꓓꓳ ꓟꓲ ꓬꓲꓻ ꓙꓲˍ ꓥ ꓐꓰ ꓕꓲ ꓛꓬ ꓩꓴ ꓕꓽ ꓠꓲ ꓮꓽ ꓙꓵ ꓢꓴ ꓕꓱ ꓡꓱ ꓐꓰ ꓡꓳꓸ ꓟꓳꓻ ꓬꓲꓼ ꓐ ꓡꓳ ꓫꓵ ꓦꓬꓼ ꓠꓬꓲ ꓥ ꓪ ꓥ꓿ ꓥ ꓠꓯ ꓣꓳ ꓡꓰ ꓩꓴ ꓗꓪ ꓐꓰ ꓕꓲ ꓐꓰ ꓮ ꓕꓲ ꓑ ꓥꓪ ꓩꓴ ꓗꓪ ꓥ ꓡꓯꓼ ꓗꓪ ꓥ ꓩꓴ ꓬꓲ ꓠꓯꓼ ꓟ ꓟꓽ ꓙꓳ ꓕꓱ ꓠꓯꓼ ꓟ ꓟꓽ ꓙꓳ ꓥ ꓶꓼ ꓓꓳ ꓫꓱꓹ ꓓꓳ ꓟꓲ ꓬꓲ ꓠꓲ ꓫꓵ ꓥ ꓬꓲ ꓪ ꓟꓽ ꓐ ꓡ ꓪꓰ ꓕꓯ ꓡꓰ ꓪꓽ ꓘꓴ ꓙꓽ ꓥ ꓥ꓿ ꓟꓲ ꓠꓯ ꓗꓪ ꓶꓼ ꓓꓳ ꓫꓱꓹ ꓓꓳ ꓟꓲꓽ ꓬꓰ ꓔꓬ ꓢꓴ ꓟꓸ ꓒ ꓟꓸ ꓟ ꓐꓴ ꓮꓸ ꓫꓵ ꓡꓲ ꓐꓯ ꓖꓴ ꓟꓽ ꓓ꓿ ꓣꓳ ꓢꓷꓸ ꓔ ꓢꓴ ꓥ ꓟꓲ ꓙꓳˍ ꓥꓳ꓿ ꓣꓳ ꓟꓽ ꓢꓷꓸ ꓔ ꓢꓴ ꓥ ꓟꓲ ꓙꓳˍ ꓥꓳ꓿ ꓖꓳ ꓡꓱ ꓐꓯ ꓥ ꓣꓳ ꓢꓷꓸ ꓔ ꓢꓴ ꓟꓸ ꓒ ꓟꓸ ꓟ ꓐꓴ ꓪꓽ ꓘꓴ ꓦꓲ ꓗꓪ ꓪꓴ-ꓢ ꓐꓯ ꓘꓶ ꓮ ꓣꓳ ꓐꓴ ꓔꓯ ꓚ ꓔꓬ ꓢꓴ ꓟꓸ ꓒ ꓐꓴ ꓶꓼ ꓓꓳ ꓫꓱꓹ ꓓꓳ ꓗꓪ ꓓꓴꓽ ꓓꓳ ꓢꓲ ꓓꓰ ꓬꓲꓻ ꓔꓬ ꓢꓴ ꓐꓱ ꓥ ꓣꓳ ꓪꓽ ꓘꓴˍ ꓟ ꓗꓪ ꓐꓰ ꓥ ꓟꓲ ꓬꓲ ꓪꓽ ꓶꓼ ꓓꓳ ꓫꓱꓹ ꓓꓳ ꓬꓰˍ ꓟ ꓗꓪ ꓐꓰ ꓣꓳ ꓥ ꓟꓲ ꓑꓯꓹ ꓟꓶ ꓪ ꓓꓻ ꓥ ꓐꓰ ꓢꓲ ꓕꓲ ꓬꓲꓻ ꓐ ꓡ ꓥ ꓥ ꓶꓼ ꓓꓳ ꓫꓱꓹ ꓓꓳ ꓟꓲ ꓗꓪ ꓝꓮꓲ ꓕꓱ ꓟ ꓡꓰ ꓟꓽ ꓞꓲ ꓮ ꓡꓲ ꓥ ꓮ ꓟꓶ ꓦꓬꓼ ꓠꓬꓲ ꓗꓪ ꓶꓼ ꓓꓳ ꓫꓱꓹ ꓓꓳ ꓬꓰˍ ꓟ ꓥ ꓟꓲ ꓥꓳ ꓡꓰ ꓮ ꓠꓱ ꓟꓲ ꓠꓱ ꓪ ꓡꓰ ꓙ ꓖꓴ ꓫꓱꓽ ꓢꓲ ꓠꓲ ꓬꓰ ꓢꓲ ꓬꓰ ꓫꓵꓽ ꓠꓽ ꓠꓲ ꓮꓽ ꓘꓶꓸ ꓠꓽ ꓠꓲ ꓟꓽ ꓙꓳˍ ꓟ ꓥ꓿ ꓮ ꓡꓲ ꓐꓯ ꓥ ꓟꓲ ꓢꓯꓼ ꓗꓷ ꓟꓳꓸ ꓓꓴ ꓧꓪꓽ ꓞꓲ ꓕꓲ ꓙꓱꓽ ꓠ ꓔ ꓥꓳ ꓖꓳ ꓕꓯ ꓢꓯꓼ ꓗꓷ ꓟꓳꓸ ꓓꓴ ꓒꓴꓽ ꓗꓷ ꓓꓴ ꓤ ꓥꓳ ꓡꓰ ꓙꓴꓽ ꓚꓲ ꓛꓬ ꓠꓲꓹ ꓡꓱ ꓒꓴ ꓗꓪ ꓐꓰ ꓕꓲ ꓐꓰ ꓔꓲ ꓖꓶˍ ꓟ ꓮ ꓟꓸ ꓒ ꓠꓴ ꓗꓪ ꓐꓰ ꓕꓲ ꓖꓬ ꓔ ꓠꓴ ꓮꓸ ꓙꓵ ꓓꓴ ꓒꓴꓽ ꓤ ꓢꓲ ꓕꓲ ꓬꓰ ꓙ ꓠꓴ ꓟ ꓥ ꓟꓲ ꓣꓳ ꓕꓱ ꓡꓱ ꓐꓰ ꓶꓼ ꓓꓳ ꓫꓱꓹ ꓓꓳ ꓟꓲ ꓗꓪ ꓑꓯꓹ ꓟꓶ ꓐ ꓡ ꓟ ꓬꓲ ꓚꓱꓹ ꓕꓲ ꓚꓱꓹ ꓥ ꓐꓯ ꓢꓲ ꓠꓲ ꓕꓱ ꓟ ꓠꓽ ꓮꓽ ꓙꓵ ꓠꓽ ꓠꓲ ꓕꓲ ꓣꓳ ꓣꓳ ꓟꓸ ꓒ ꓕꓲ ꓣꓳ ꓗꓪ ꓐꓯ ꓠꓽ ꓠꓲ ꓖꓶ ꓓꓴ ꓫꓱꓹ ꓓꓴ ꓠꓽ ꓠꓲ ꓬꓰ ꓟꓽ ꓐ ꓡ꓿ ꓮ ꓡꓲ ꓐꓯ ꓥ ꓟꓲ ꓠꓯ ꓑꓶꓸ ꓗꓪ ꓛꓲ ꓠꓽ ꓛꓲ ꓬꓰ ꓟꓽ ꓐ ꓡ ꓥ ꓖꓴ ꓠꓲ ꓣꓳ ꓮꓽ ꓙꓵ ꓢꓴ ꓥ ꓟꓲ ꓟꓲ ꓕꓱ ꓟ ꓘꓴ ꓠꓯꓸ ꓗꓪ ꓑꓯꓹ ꓟꓶ ꓓꓻ ꓡꓳ ꓐꓰ ꓢꓲ ꓠꓲ ꓖꓶ ꓓꓴ ꓫꓱꓹ ꓓꓴ ꓟꓲ ꓕꓱ ꓟ ꓠꓲ ꓕꓲ ꓣꓳ ꓬꓰ ꓟꓽ ꓐ ꓡ ꓟ ꓟꓲ ꓥ ꓐꓰ ꓢꓲ ꓬꓲ ꓪꓴꓸ ꓕꓲ ꓘꓶꓽ ꓗꓪ ꓙꓻ ꓡꓰ ꓗꓪ ꓟ ꓕꓱ ꓟ ꓥ ꓡꓳ꓿ ꓠꓬꓲ ꓘꓶꓽ ꓕꓲ ꓘꓶꓽ ꓗꓪ ꓕꓲ ꓣꓳ ꓡꓰ ꓬꓰ ꓟꓽ ꓐ ꓡ ꓟ ꓟꓲ ꓕꓱ ꓟ ꓠꓯ ꓮꓸ ꓫꓵ ꓥ ꓡꓳ ꓐꓯ ꓕꓯ ꓠꓯ ꓘꓴ ꓜꓲ ꓞꓳ ꓪꓴꓽ ꓟꓴ ꓡ ꓠꓹ ꓟ ꓟꓲ ꓕꓱ ꓟ ꓥ ꓟꓲ ꓕꓲ ꓣꓳ ꓡꓰ ꓬꓰ ꓐ ꓡ ꓟ ꓟꓲ ꓟꓽ ꓥ ꓥ꓿ ꓟꓸ ꓟꓲ ꓟꓸ ꓢꓴ ꓟꓸ ꓟꓲ ꓚ ꓢꓴ ꓟꓸ ꓒ ꓘꓴ ꓞꓳ ꓟꓸ ꓒ ꓕꓲ ꓣꓳ ꓗꓪ ꓐꓰ ꓘꓴ ꓞꓳ ꓔꓶ ꓢꓲ ꓠꓲ ꓘꓴ ꓞꓳ ꓕꓱ ꓟ ꓪꓴꓽ ꓟꓴ ꓡ ꓠꓹ ꓟ ꓐꓱ ꓮ ꓡꓲ ꓥ ꓟꓲ ꓬꓲꓼ ꓟꓽ ꓐ ꓡ ꓬꓲꓼ ꓐ ꓡ ꓟꓽ ꓚꓰꓼ ꓥ꓿ ꓮ ꓡꓲ ꓐꓯ ꓥ ꓟꓲ ꓘꓴ ꓜꓲ ꓞꓳ ꓕꓲ ꓟ ꓘꓴ ꓠꓯꓸ ꓗꓪ ꓠꓽ ꓠꓲ ꓟꓸ ꓒ ꓙꓳ ꓠ ꓔ ꓥ꓾ ꓟꓬꓱꓽ ꓙ ꓟꓬꓱꓽ ꓡꓴꓸ ꓟꓬꓱꓽ ꓙ ꓕꓲ ꓙꓳ ꓠ ꓔ ꓥ꓾ ꓢꓲ ꓤ ꓐꓴ ꓙꓳ ꓠ ꓔ ꓥ ꓥ꓿ ꓥ ꓠꓯ ꓤ ꓠꓱ ꓟꓸ ꓢꓴ ꓤ ꓠꓱ ꓐꓴ ꓔꓯ ꓦ ꓗꓪ ꓡꓯꓼ ꓫꓵ ꓧꓳꓽ ꓪꓴꓽ ꓡ ꓠꓹ ꓟ ꓐꓱ ꓤ ꓠꓱ ꓟꓸ ꓢꓴ ꓢ ꓠꓲ ꓢꓲ ꓗꓴ ꓟꓸ ꓟ ꓟꓸ ꓒ ꓕꓲ ꓡꓰ ꓐꓰ ꓙꓳ ꓚꓰꓼ ꓥ ꓥ꓿ ꓮ ꓠꓱ ꓝꓲ ꓓꓴ ꓐꓴ ꓦꓬꓼ ꓠꓲ ꓗꓪ ꓥ ꓟꓲ ꓕꓲ ꓡꓰ ꓐꓰ ꓕꓲ ꓫꓵꓽ ꓕꓲ ꓘꓶꓽ ꓡꓳꓸ ꓟꓳꓻ ꓪ ꓓꓻ ꓡꓳ ꓥ꓿ ꓝꓲ ꓓꓴ ꓐꓴ ꓦꓬꓼ ꓠꓲ ꓗꓪ ꓥ ꓟꓲ ꓟꓬꓱꓽ ꓙ ꓐꓴ ꓕꓱ ꓡꓱ ꓐꓰ ꓢꓲ ꓟ ꓔꓯ ꓡꓳꓸ ꓟꓳꓻ ꓪ ꓓꓻ ꓡꓳ꓿ ꓬꓲ ꓪꓴꓸ ꓟ ꓘꓴ ꓛꓳ ꓗꓪ ꓠꓯ ꓥ ꓬꓲ ꓪꓽ ꓠꓯ ꓜꓲꓼ ꓦꓲ ꓕꓲ ꓦꓲ ꓗꓪ ꓕꓱ ꓐꓰ ꓜꓲꓼ ꓡꓯꓽ ꓘꓳ ꓢꓲ ꓠꓲ ꓪꓽ ꓘꓴ ꓟ ꓕꓲ ꓬꓰ ꓥ꓿ ꓖꓳ ꓕꓯ ꓬꓲ ꓪꓽ ꓘꓴ ꓠꓯꓸ ꓗꓪ ꓮ ꓡꓲ ꓬꓰ ꓡ ꓐꓯ ꓕꓯ ꓥꓳ ꓡꓰ ꓕꓲ ꓣꓳ ꓡꓰ ꓕꓲ ꓣꓳ ꓟꓽ ꓥ꓿ ꓕꓲ ꓣꓳ ꓕꓲ ꓦꓲ ꓘꓴ ꓡꓰ ꓕꓲ ꓦꓲ ꓗꓪ ꓝꓲ ꓓꓴ ꓕꓳ ꓶ ꓡꓲ ꓕꓱ 32 ꓗꓪ 37 ꓗꓪ ꓥꓪ ꓕꓲ ꓦꓲ ꓡꓰ ꓕꓲ ꓦꓲ ꓘꓴ ꓠꓯꓸ ꓗꓪ ꓥꓪ ꓡꓰ ꓮ ꓡꓲ ꓟ ꓮꓸ ꓫꓵ ꓙꓳˍ ꓠꓲ ꓖꓳ ꓟ ꓪꓴꓽ ꓗꓷ ꓢꓲ ꓠꓲ ꓝꓲ ꓓꓴ ꓐꓴ ꓛꓲ ꓔꓲ ꓗꓪ ꓬꓲ ꓒꓴꓽ ꓟ ꓖꓳ ꓟ ꓔꓯꓹ ꓗꓷ ꓡ ꓙꓳ ꓔꓯꓹ ꓛꓲ ꓡ ꓔꓯꓹ ꓛꓲ ꓡ ꓕꓯ ꓠꓲ ꓕꓲ ꓣꓳ ꓥ ꓟꓲ ꓦꓲ ꓟꓶ ꓢꓴ ꓣꓳ ꓟ ꓡꓳ ꓢꓴ ꓟꓽ ꓙꓳ ꓡꓰ ꓗꓪ ꓛꓲ ꓐꓱ ꓡꓯꓽ ꓘꓳ ꓖꓶˍ ꓙꓳ ꓕꓲ ꓐꓹ ꓡꓯꓽ ꓘꓳ ꓑꓯꓹ ꓖꓶ ꓡꓯꓽ ꓘꓳ ꓟ ꓟꓲ ꓕꓲ ꓡꓲ ꓬꓰˍ ꓐꓷˍ ꓟ ꓥ꓿ ꓖꓳ ꓕꓯ ꓗꓸ ꓠꓯꓸ ꓛꓳꓼ ꓕꓱ ꓗꓪ ꓛꓲ ꓡ ꓕꓯ ꓠꓯ ꓝꓲ ꓓꓴ ꓕꓳ ꓛꓳꓼ ꓕꓱ ꓗꓪ ꓛꓲ ꓡ ꓕꓯ ꓠꓯ ꓮ ꓡꓲ ꓫꓵꓽ ꓕꓲ ꓟ ꓟꓳꓻ ꓪ ꓓꓻ ꓡꓳ ꓐꓯ ꓕꓯ ꓠꓯ ꓖꓳ ꓕꓯ ꓠꓯ ꓥꓳ ꓡꓰ ꓬꓲ ꓪꓽ ꓘꓴ ꓜꓲ ꓕꓲ ꓟ ꓡꓰ ꓕꓲ ꓟ ꓬꓲ ꓪꓽ ꓜꓲ ꓓꓴ ꓗꓪ ꓕꓲ ꓜꓲ ꓟ ꓘꓴ ꓠꓯꓸ ꓗꓪ ꓥꓳ ꓡꓰ ꓑꓯꓹ ꓖꓶ ꓜꓽ ꓑꓯꓹ ꓖꓶ ꓓꓴ ꓟ ꓘꓴ ꓠꓯꓸ ꓗꓪ ꓜꓽ ꓓꓴ ꓐꓱ ꓖꓶ ꓟ ꓘꓴ ꓠꓯꓸ ꓗꓪ ꓥꓪ ꓗꓸ ꓠꓯꓸ ꓠꓯ ꓢꓲ ꓤ ꓐꓴ ꓟꓬꓽ ꓠꓬꓲ ꓐꓶ ꓠꓬꓲ ꓮꓽ ꓘꓶꓸ ꓟꓬꓽ ꓡ ꓕꓯ ꓙꓳ ꓬꓲ ꓪꓽ ꓘꓴ ꓠꓯꓸ ꓗꓪ ꓜꓽ ꓓꓴ ꓐꓱ ꓖꓶ ꓟ ꓟꓬꓱꓽ ꓗꓪ ꓥꓳ ꓡꓰ ꓦꓲ ꓡꓲ ꓡ ꓞꓳ ꓥ ꓟꓴ ꓛꓵꓽ ꓟ ꓐꓴ ꓔꓯ ꓡꓳꓸ ꓘꓳ ꓙꓰ ꓟ ꓙꓳ ꓡꓳ ꓙꓳ꓿ ꓖꓳ ꓕꓯ ꓠꓯ ꓮ ꓡꓲ ꓗꓷ ꓬꓰ ꓔꓯ ꓦꓲ ꓡꓲ ꓡ ꓞꓳ ꓐꓴ ꓠꓽ ꓥꓳ ꓡꓰ ꓦꓲ ꓡꓲ ꓥꓳ ꓫꓸ ꓕꓱ ꓢꓴ ꓠꓽ ꓠꓲ ꓥ ꓡꓲ ꓦꓲ ꓐꓴ ꓣꓳ ꓡ ꓞꓳ ꓐꓴ ꓔꓯ ꓱꓽ ꓠꓴꓽ ꓔꓴ ꓡ ꓡꓳ ꓙꓳ꓿ ꓖꓳ ꓕꓯ ꓠꓬ ꓝꓲ ꓓꓴ ꓐꓴ ꓮ ꓡꓲ ꓬꓰ ꓐꓯ ꓕꓯ ꓥꓳ ꓡꓰ ꓝꓲ ꓓꓴ ꓐꓴ ꓠꓽ ꓠꓲ ꓥꓪ ꓝꓲ ꓓꓴ ꓐꓴ 12 ꓣꓳ ꓠꓽ ꓠꓲ ꓥꓪ ꓡꓰ ꓢꓲ ꓤ ꓐꓴ ꓮꓽ ꓙꓵ ꓔꓯ ꓘꓴ ꓜꓲꓼ ꓡ ꓢꓲ ꓠꓲ ꓙꓳ꓿ ꓬꓲ ꓪꓽ ꓘꓴꓽ ꓠꓯꓸꓼ ꓗꓪ ꓐꓰ ꓥꓪ ꓡꓰ ꓬꓲ ꓪꓽ ꓗꓳ ꓡꓳ ꓗꓪ ꓐꓰ ꓥꓪ ꓙꓲˍ ꓟ ꓟꓲ ꓓꓴꓽ ꓙꓳ ꓢꓴ ꓫꓵꓽ ꓫꓬ ꓟ ꓦ ꓐꓲ ꓞꓹ ꓢꓴ ꓜꓽ ꓗꓴꓸ ꓠꓲꓹ ꓐꓲ ꓞꓹ ꓢꓴ ꓫꓵꓽ ꓣꓳ ꓕꓱ ꓐꓰ ꓢꓲ-ꓔꓲ-ꓩ ꓐꓴ ꓒꓲ-ꓡꓲ ꓐꓴ ꓕꓲ-ꓟꓳ-ꓠ ꓐꓴ ꓕꓱ ꓐꓰ ꓫꓵꓽ ꓣꓳ ꓕꓱ ꓐꓰ ꓢꓲ ꓓꓳ ꓡ ꓟ ꓔꓯ ꓡꓳ ꓟꓳ ꓪ ꓓꓻ ꓡꓳ꓿ ꓢꓲ ꓓꓳ ꓡ ꓢꓲ ꓠꓲ ꓟꓶ ꓬꓲ ꓪꓽ ꓠꓽ ꓠꓲ ꓕꓲ ꓫꓵꓽ ꓟꓬꓱꓽ ꓗꓪ ꓠꓽ ꓠꓲ ꓠꓴ ꓪꓽ ꓠꓲ ꓬꓰ ꓠꓴ ꓪꓽ ꓠꓲ ꓣꓱꓽ ꓙ ꓮ ꓡꓲ ꓐꓯ ꓠꓯ ꓥꓪ ꓠꓯ ꓟꓸ ꓟꓲ ꓟꓸ ꓠ ꓗꓹ ꓥ ꓥꓪ ꓠꓯ ꓪꓽ ꓘꓴ ꓟ ꓗꓪ ꓥꓪ ꓠꓯ ꓕꓲ ꓡꓰ ꓐꓰ ꓢꓯꓼ ꓔꓴ ꓥ꓿ ꓥꓪ ꓠꓯ ꓕꓲ ꓫꓵꓽ ꓗꓪ ꓬꓰ ꓙꓲ ꓟꓽ ꓙꓳ ꓐꓯ ꓢꓲ ꓠꓲ ꓕꓲ ꓢꓲ ꓤ ꓐꓴ ꓗꓪ ꓥꓪ ꓡꓰ ꓟꓲ ꓙ ꓢꓴ ꓐꓴ ꓕꓲ ꓢꓲ ꓟ ꓗꓪ ꓕꓲ ꓡꓰ ꓐꓰ ꓬꓲꓼ ꓢꓲ ꓠꓬꓲ ꓪꓽ ꓔꓯ ꓕꓲ ꓐꓰ ꓝꓲ ꓩ ꓟ ꓔꓯ ꓡꓳ ꓟꓳ ꓪ ꓓꓻ ꓡꓳ꓿ ꓥ ꓖꓳ ꓠꓲ ꓘꓴ ꓞꓳ ꓗꓪ ꓥ ꓟꓲ ꓟꓲ ꓙ ꓢꓴ ꓔꓯ ꓙꓳ ꓟ ꓥ ꓡꓳ꓿ ꓕꓲ ꓕꓲ-ꓟꓳ-ꓕꓲ-ꓪꓴ ꓢ ꓕꓱ ꓗꓪ ꓥ ꓟꓲ ꓟꓲ ꓙ ꓔꓯ ꓟꓳ ꓮ ꓟꓬ ꓫꓵ ꓐꓯ ꓔ ꓡꓳ꓿ ꓥ ꓟꓲ ꓙ ꓐ ꓠꓬꓲ ꓕ ꓓꓴ ꓟ ꓙꓳ ꓢꓴ ꓙꓳ ꓚꓲ ꓛꓬ ꓔꓯ ꓙꓵꓽ ꓐ ꓡ ꓢꓴ ꓙꓳ ꓪꓲ ꓤ ꓔꓯ ꓘꓳ ꓣꓴ ꓠꓲꓹ ꓒꓴ ꓢꓴ ꓙꓳ ꓙꓲ ꓒꓴ ꓬꓰ ꓟꓽ ꓓꓳ ꓢꓴ ꓙꓳ ꓥ ꓒꓴ ꓤ ꓫꓵ ꓔꓯ ꓟꓽ ꓠꓲ ꓦꓯꓸ ꓢꓴ ꓙꓳ ꓤ ꓟꓶ ꓠꓲꓽ ꓔꓱꓹ ꓟꓽ ꓟꓽ ꓧꓪ ꓢꓴ ꓥ꓿ ꓮ ꓕꓽ ꓤ ꓟꓶ ꓟꓲ ꓥꓳ ꓡꓰ ꓟꓲꓽ ꓙ ꓢꓴ ꓬꓲ ꓪꓽ ꓤ ꓟꓶ ꓐꓴ ꓟꓲ ꓠꓲꓹ ꓔꓱꓹ ꓠꓲꓹ ꓓꓰ ꓢꓴ ꓢꓴ ꓘꓹ ꓟꓽ ꓚ ꓢꓴ ꓕꓱ ꓔꓶ ꓕꓱ ꓡꓰ ꓬꓲꓼ ꓝꓲ ꓠ ꓔ ꓥ ꓐꓰ ꓢꓲ ꓠꓲ ꓟꓲꓽ ꓙ ꓢꓴ ꓐꓴ ꓟꓲꓽ ꓐꓬꓱꓼ ꓘꓶꓽ ꓥ ꓟꓲ ꓕꓱ ꓡꓰ ꓟꓸ ꓖꓶ ꓟ ꓔꓯ ꓡꓳꓸ ꓟꓳ ꓪ ꓓꓻ ꓡꓳ ꓥ꓿ ꓮ ꓡꓲ ꓐꓯ ꓠꓯ ꓕꓲ ꓫꓵꓽ ꓠꓽ ꓠꓲ ꓥꓳ ꓡꓰ ꓪꓽ ꓘꓴ ꓦꓲ ꓟꓴꓽ ꓡ ꓟꓴ ꓡ ꓠꓹ ꓟ ꓐꓱ ꓶ ꓠꓽ ꓠꓲ ꓟꓸ ꓒ ꓕꓲ ꓣꓳ ꓗꓪ ꓐꓰ ꓪꓴꓽ ꓡ ꓟꓴ ꓡ ꓟꓽ ꓓ꓿ ꓪꓴꓸ ꓕꓯ ꓟꓸ ꓒ ꓪꓴꓸ ꓔꓯ ꓣꓱꓽ ꓙ ꓢꓴ ꓟꓲꓽ ꓙ ꓢꓴ ꓟꓲꓽ ꓡꓳꓸ ꓢꓴ ꓪꓴꓸ ꓕꓯ ꓢꓲ ꓤ ꓐꓴ ꓥ ꓟꓲ ꓕꓱ ꓡꓱ ꓐꓰ ꓙꓱꓽ ꓬꓰ ꓥ꓿ ꓮ ꓡꓲ ꓐꓯ ꓠꓯ ꓢꓲ ꓒꓽ ꓠꓬꓲ ꓕꓲ ꓠꓬꓲ ꓗꓪ ꓟꓸ ꓒ ꓡꓰ ꓟꓸ ꓟꓲ ꓔꓯ ꓗꓪ ꓪꓸ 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 ꓚ ꓦꓬꓼ ꓐꓹ ꓐꓯ ꓓꓳ ꓟꓳꓸ ꓟꓴ ꓗꓪ ꓧꓳ ꓦꓬꓼ ꓐꓹ ꓐꓯ ꓮ ꓔꓲ ꓒꓴ ꓟ ꓮ ꓡꓳ ꓒꓴ ꓘꓳ ꓢꓯꓸ ꓔꓯ ꓥꓳ ꓡꓰ ꓮꓽ ꓙꓵ ꓬꓲ ꓕꓲ ꓣꓳ ꓡꓰ ꓬꓰ ꓓꓴ ꓟ ꓠꓲ ꓟꓽ ꓙꓳ ꓟ ꓥ꓿ ꓪ ꓕꓽ ꓪ ꓟ ꓔꓯ ꓢꓲ ꓙ ꓚ ꓢꓴ ꓙ ꓕꓲ ꓘꓶ ꓚ ꓢꓴ ꓕꓲ ꓬꓰ ꓮ ꓡꓲ ꓥ ꓟꓲ ꓬꓲ ꓟꓽ ꓠ ꓥꓪ ꓕꓲ ꓙꓵꓹ ꓗꓴ ꓠꓯꓸ ꓗꓪ ꓕꓲ ꓣꓳ ꓠꓲ ꓮ ꓟꓬꓹ ꓟꓲ ꓐꓴ ꓘꓶ ꓟꓯꓻ ꓟꓽ ꓟꓯꓻ ꓟꓽ ꓐ ꓡ ꓖꓳ ꓟ ꓑꓶꓸ ꓓꓴ ꓟꓲ ꓠꓽ ꓠꓲ ꓕꓱ ꓡꓱ ꓐꓹ ꓡꓯꓽ ꓗꓳ ꓢꓲ ꓠꓲ ꓟꓽ ꓥ꓿ ꓪꓴ-ꓢ ꓟꓵꓽ ꓗꓪ ꓕꓲ ꓪꓴꓽ ꓟꓴ ꓡ ꓠꓹ ꓟ ꓐꓰ ꓗꓪ ꓣꓱꓽ ꓙ ꓢꓴ ꓟꓲꓽ ꓙ ꓢꓴ ꓐꓴ ꓥ ꓐꓰ ꓕꓲ ꓝꓲ ꓢꓲ ꓠꓲ ꓕꓱ ꓡꓱ ꓬꓰ ꓟꓽ ꓔꓯ ꓡꓳꓸ ꓟꓳ ꓪ ꓓꓻ ꓡꓳ ꓥ꓿ ꓖꓳ ꓕꓯ ꓠꓯ ꓥ ꓪ ꓕꓽ ꓣꓳ ꓢꓲ ꓤ ꓐꓴ ꓡꓰ ꓣꓳ ꓡꓰ ꓮ ꓡꓲ ꓬꓰ ꓐ ꓡ꓿ ꓣꓳ ꓢꓲ ꓤ ꓐꓴ ꓥ ꓟꓲ ꓥꓳ ꓡꓰ ꓘꓴ ꓞꓳ ꓕꓱ ꓟ ꓪꓴꓽ ꓡ ꓟꓴ ꓡ ꓠꓹ ꓟ ꓐꓱ ꓶ ꓗꓪ ꓮꓽ ꓘꓶꓸ ꓣꓱꓽ ꓬꓯꓼ ꓟ ꓥ ꓡꓳ ꓥ꓿ ꓣꓳ ꓠꓽ ꓠꓲ ꓮ ꓡꓲ ꓬꓰ ꓠꓹ ꓐꓰ ꓕꓽ ꓥꓳ ꓡꓰ ꓟꓲꓽ ꓙ ꓢꓴ ꓐꓴ ꓡꓰ ꓟꓲꓽ ꓙ ꓟ ꓐꓴ ꓡꓰ ꓟꓲꓽ ꓡꓳꓸ ꓢꓴ ꓐꓴ ꓡꓰ ꓟꓸ ꓒ ꓐꓴ ꓡꓰ ꓣꓳ ꓔꓯ ꓝꓲ ꓡ ꓟ ꓐꓯ ꓘꓶ ꓕꓱ ꓟ ꓔꓯ ꓝꓲ ꓡ ꓟ ꓝꓲ ꓘꓶ ꓟꓲꓽ ꓐꓬꓱꓼ ꓘꓶ ꓕꓱ ꓟ ꓔꓯ ꓣꓳ ꓠꓽ ꓠꓲ ꓟꓽ ꓢꓸ ꓬꓲꓼ ꓬꓲꓼ ꓥꓳ ꓡꓰ ꓣꓳ ꓐ ꓡ ꓟ ꓔꓯ ꓛꓳ ꓢꓲ ꓠꓲ ꓢꓯꓼ ꓕꓴ ꓠꓽ ꓔ ꓥ ꓟ ꓣꓳ ꓕꓱ ꓟ ꓣꓳ ꓘꓴ ꓛꓳ ꓗꓪ ꓪꓴꓽ ꓡ ꓟꓴ ꓡ ꓪ ꓓꓻ ꓡꓳ ꓥ꓿ ꓮ ꓡꓲ ꓐꓯ ꓠꓯ ꓬꓲ-ꓩꓴ-ꓢꓳ ꓕꓳ 6 ꓕꓱ 7 ꓝꓲꓸ 8 ꓝꓲꓸ ꓗꓪ ꓕꓱ ꓡꓱ ꓐꓰ ꓐꓯˍ ꓡꓳ꓿ ꓬꓲ-ꓩꓴ-ꓢꓳ ꓕꓳ ꓶ 6 ꓕꓱ 7 ꓝꓲꓸ 8 ꓝꓲꓸ ꓗꓪ ꓕꓱ ꓡꓱ ꓐꓯˍ ꓡꓳ꓿ ꓞꓳ ꓤ ꓐꓱ ꓶ ꓟꓽ ꓥ ꓥ ꓢꓲ ꓒꓽ ꓐꓱ ꓶ ꓥ ꓟ ꓡꓰ ꓐꓰ ꓠꓲꓹ ꓒꓴ ꓒꓴˍ ꓡꓰ ꓣꓱꓽ ꓙ꓿ ꓚꓳ ꓑꓸ ꓥ ꓟꓲ ꓚꓳ ꓪꓴꓸ ꓥ ꓟꓲ ꓮ ꓡꓲ ꓕꓲ ꓣꓳ ꓥ ꓟꓲ ꓙꓲˍ ꓟ ꓮꓸ ꓫꓵ ꓬꓰˍ ꓠꓯ ꓢꓲ ꓒꓽ ꓡꓰ ꓬꓲ ꓔꓯ ꓡꓯꓼ ꓫꓴ ꓖꓶ ꓡ ꓥꓳ ꓐꓰ ꓠꓴ ꓪꓽ ꓢꓷꓸˍ ꓡꓳ ꓙꓳ꓿ ꓕꓲ ꓡꓱ ꓕꓳ ꓶ 3 ꓕꓱ 8 ꓝꓲꓸ ꓗꓪ ꓥ ꓟꓲ ꓐꓯ ꓔ ꓡꓳ ꓥ꓿ ꓔꓶ ꓢꓴ ꓥ ꓟꓲ ꓙꓳ ꓮꓸ ꓙꓵ ꓕꓲ ꓢꓴ ꓥ ꓟꓲ ꓙꓳ ꓡꓯꓼ ꓫꓴ ꓬꓲ ꓪꓽ ꓒꓴ ꓬꓲ ꓟꓶ ꓒꓴˍ ꓪ ꓡꓯꓼ ꓫꓴ ꓕꓱ ꓡꓱ ꓐꓰ ꓙꓳˍ ꓥ ꓐꓯ ꓡꓳ꓿ ꓖꓳ ꓠꓬꓲ ꓣꓳ ꓢꓲ ꓤ ꓐꓴ ꓥ ꓟꓲ ꓥꓳ ꓡꓰ ꓣꓳ ꓥ ꓟꓲ ꓟꓸ ꓒ ꓟꓸ ꓟ ꓶ ꓬꓲ ꓪꓽ ꓡꓯꓼ ꓫꓴ ꓬꓲ ꓪꓽ ꓙꓳˍ ꓥꓳ꓿ ꓣꓳ ꓢꓲ ꓤ ꓐꓴ ꓥ ꓣꓳ ꓙꓲˍ ꓟ ꓟꓴ ꓗꓪ ꓣꓳ ꓠꓲꓹ ꓡꓱꓼ ꓡꓱ ꓢꓯꓼ ꓕꓴ ꓣꓳ ꓥ ꓟꓲ ꓡꓯꓼ ꓫꓴ ꓙꓳˍ ꓥ꓿ ꓕꓱ ꓟ ꓣꓳ ꓘꓴ ꓙꓳ ꓪꓴꓽ ꓡ ꓟꓴ ꓡ ꓠꓹ ꓟ ꓐꓱ ꓶ ꓕꓱ ꓡꓱ ꓬꓰ ꓐ ꓡ ꓥ ꓐꓰ ꓢꓲ ꓥ꓿ ꓖꓳ ꓕꓯ ꓠꓯ ꓥ ꓝꓮꓲ ꓕꓱ ꓟ ꓡꓰ ꓟꓽ ꓞꓲ ꓥꓳ ꓡꓰ ꓣꓳ ꓬꓲ ꓠꓲ ꓫꓸ ꓟ ꓗꓪ ꓥꓳ ꓡꓰ ꓣꓳ ꓚꓲ ꓛꓬ ꓬꓰ ꓟꓽ ꓗꓴꓸ ꓣꓳ ꓚꓲ ꓛꓬ ꓬꓰ ꓟꓽ ꓐ ꓡ ꓐꓯ ꓥ꓿ ꓣꓳ ꓪꓴ-ꓢ ꓔꓯ ꓶꓼ ꓓꓰꓽ ꓕꓯ ꓠꓯ ꓮ ꓡꓲ ꓬꓰ ꓐꓯ ꓕꓯ ꓠꓲ ꓟꓳ-ꓫꓲ ꓬꓲ ꓐꓹ ꓐ ꓑꓯꓹ ꓡꓰ ꓟꓳ-ꓫꓲ ꓔꓯ ꓪꓴ-ꓢ ꓡꓰ ꓥꓳ ꓡꓰ ꓟꓳ-ꓫꓲ ꓬꓲ ꓕꓲ ꓣꓳ ꓬꓰ ꓟꓽ ꓐ ꓡ ꓟ ꓔꓯ ꓪꓴ-ꓢ ꓡꓰ ꓬꓲ ꓐꓹ ꓐ ꓑꓯꓹ ꓔꓯ ꓝꓲ ꓩꓴ ꓡ ꓢꓲ ꓔꓯ ꓚꓴꓽ ꓬꓲ ꓖꓶ ꓢꓲ ꓬꓰ ꓒꓬꓱꓼ ꓡ ꓟ ꓡꓰ ꓐꓰ ꓣꓳ ꓚꓲ ꓛꓬ ꓬꓰ ꓟꓽ ꓐ ꓡ ꓟ ꓔꓯ ꓠꓽ ꓠꓲ ꓪꓴ-ꓢ ꓡꓰ ꓣꓳ ꓬꓰ ꓐ ꓡ ꓠꓹ ꓟ ꓐꓱ ꓶ ꓕꓲ ꓫꓵꓽ ꓫꓵꓽ ꓗꓪ ꓐꓰ ꓕꓲ ꓚꓱꓹ ꓚꓱꓹ ꓗꓪ ꓐꓰ ꓬꓲ ꓡꓰ ꓙꓽ ꓖꓶ ꓖꓶ ꓡ ꓥꓳ ꓟꓽ ꓥ꓿ ꓟꓳ-ꓫꓲ ꓐꓱ ꓶ ꓬꓲ ꓐꓹ ꓐ ꓑꓯꓹ ꓡꓰ ꓪꓴ-ꓢ ꓡꓰ ꓬꓲ ꓐꓹ ꓐ ꓔꓯ ꓙꓽ ꓖꓶˍ ꓟ ꓡꓰ ꓐꓰ ꓣꓳ ꓔꓯ ꓥ ꓟꓲ ꓪꓴ-ꓢ ꓡꓰ ꓕꓱ ꓐꓰ ꓙꓽ ꓖꓶ ꓡ ꓥ꓿ ꓥ ꓖꓳ ꓠꓲ ꓣꓳ ꓐ ꓡ ꓟꓯꓸ ꓛꓲ ꓣꓳ ꓠꓲꓹ ꓡꓱꓸ ꓡꓱˍ ꓡꓰ ꓢꓯꓼ ꓕꓴ ꓓꓴ ꓬꓰ ꓡꓯ ꓐꓰ ꓕꓱ ꓡꓱ ꓐꓰ ꓪꓴꓸ ꓠꓲꓹ ꓫꓵˍ ꓡꓳ꓿ ꓝꓮꓲ ꓕꓲ ꓫꓵꓽ ꓣꓳ ꓘꓴ ꓞꓳ ꓕꓱ ꓟ ꓪꓴꓽ ꓡ ꓟꓴ ꓡ ꓠꓹ ꓟ ꓐꓱ ꓖꓶ ꓗꓪ ꓥꓳ ꓡꓰ ꓣꓳ ꓠꓽ ꓠꓲ ꓮ ꓡꓲ ꓐꓰ ꓬꓰ ꓐ ꓡ ꓥ ꓐꓯ ꓕꓯ ꓠꓲ ꓣꓳ ꓕꓲ ꓠꓲ ꓡꓲ ꓕꓲ ꓠꓲ ꓣꓳ ꓟꓲꓸ ꓙꓬ ꓗꓪ ꓪꓴꓽ ꓪꓽ ꓘꓴ ꓠꓬꓲ ꓗꓪ ꓛꓲ ꓕꓽ ꓣꓳ ꓕꓲ ꓗꓪ ꓮ ꓡꓳ ꓩꓴ ꓗꓷ ꓓꓴ ꓟ ꓠꓲꓹ ꓡꓱ ꓔꓲ ꓓꓴ ꓕꓱ ꓟ ꓥ ꓟꓲ ꓥ꓿ ꓣꓳ ꓕꓲ ꓣꓳ ꓔꓲ ꓓꓴ ꓗꓪ ꓐꓰ ꓥꓳ ꓡꓰ ꓕꓲ ꓣꓳ ꓔꓲ ꓟ ꓩꓴ ꓗꓪ ꓐꓰ ꓘꓴ ꓞꓳ ꓕꓱ ꓟ ꓮꓽ ꓙꓵ ꓔꓯ ꓪꓴꓽ ꓡ ꓟꓴ ꓡ ꓠ ꓬꓰ ꓟꓽ ꓐ ꓡ ꓟ ꓥ꓿ ꓮ ꓡꓲ ꓐꓯ ꓠꓯ ꓮ ꓟꓶ ꓟ ꓦꓬꓼ ꓠꓬꓲ ꓗꓪ ꓠꓲ ꓮꓸ ꓔꓳꓸ ꓩꓴ ꓣꓱꓽ ꓠ ꓔ ꓮ ꓠꓱ ꓟꓲ ꓠꓱ ꓫꓱ ꓫꓬ ꓥꓳ ꓡꓰ ꓒꓬꓱ ꓔꓯ ꓕꓲ ꓟ ꓟꓬ ꓢꓲ ꓠꓲ ꓪꓽ ꓘꓴ ꓜꓲ ꓓꓴ ꓪꓽ ꓘꓴ ꓜꓲ ꓮ ꓟ ꓟ ꓦꓬꓼ ꓠꓬꓲ ꓟꓽ ꓥ ꓟ ꓥ꓿ ꓮ ꓟꓶ ꓠꓽ ꓠꓲ ꓠꓯꓼ ꓠꓹ ꓟ ꓠꓽ ꓠꓲ ꓥꓳ ꓡꓰ ꓟꓬꓽ ꓠꓬꓲ ꓟ ꓗꓪ ꓣꓳ ꓠꓲ ꓮꓸ ꓔꓳꓸ ꓩꓴ ꓙꓱꓽ ꓙꓰˍ ꓥ ꓥꓳ ꓡꓰ ꓕꓲ ꓫꓵꓽ ꓫꓵꓽ ꓗꓪ ꓮꓸ ꓚꓲ ꓩꓴ ꓙꓱꓽ ꓙꓰˍ ꓥ꓿ ꓖꓳ ꓕꓯ ꓠꓲ ꓒꓴ ꓤ ꓫꓵ ꓤ ꓙꓲ ꓙꓬ ꓥ꓿ ꓝꓮꓲ ꓕꓱ ꓟ ꓡꓰ ꓟꓽ ꓞꓲ ꓣꓳ ꓘꓴ ꓛꓳ ꓗꓪ ꓣꓳ ꓔꓯ ꓦ ꓗꓪ ꓐꓯ ꓟ ꓐꓯ ꓘꓶ ꓚ ꓟꓸ ꓖꓶ ꓡ ꓢꓴ ꓣꓳ ꓟꓸ ꓒ ꓘꓴ ꓛꓳ ꓔꓯ ꓠꓽ ꓙꓲ ꓦꓵꓻ ꓠ ꓔ ꓥ꓿ ꓥ ꓡꓳ ꓐꓯ ꓫꓵ ꓫꓬ ꓕꓳ ꓗꓪ ꓠꓽ ꓠꓲ ꓥꓳ ꓡꓰ ꓟꓲ ꓬꓲ ꓔꓬ ꓢꓴ ꓥ꓾ ꓟꓲ ꓬꓲ ꓔꓬ ꓢꓴ ꓠꓽ ꓠꓲ ꓪꓽ ꓒꓴ ꓟꓶ ꓙꓲ ꓙꓳ ꓡꓳ꓿ ꓙꓳ ꓕꓲ ꓕꓲ-ꓟꓳ-ꓕꓲ-ꓪꓴ ꓕꓳ 5 ꓕꓲ 18 ꓝꓲ ꓗꓪ ꓐꓯ ꓟ ꓡꓰ ꓐꓰ ꓥꓳ ꓡꓰ ꓬꓲ ꓪꓽ ꓬꓲ ꓔꓬ ꓬꓲ ꓢꓴ ꓠꓽ ꓠꓲ ꓪꓴꓸ ꓡꓰ ꓪꓽ ꓒꓴ ꓟꓶ ꓙꓲ ꓙꓳ ꓥ꓿ ꓥꓳ ꓡꓰ ꓖꓳ ꓕꓯ ꓣꓳ ꓘꓴ ꓛꓳ ꓐꓴ ꓔꓯ ꓦꓵ ꓘꓴ ꓛꓳ ꓟꓸ ꓒ ꓐꓴ ꓔꓯ ꓦꓵ ꓐ ꓡ ꓠꓹ ꓟ ꓐꓰ ꓪꓽ ꓘꓴ ꓬꓲ ꓗꓪ ꓣꓱꓽ ꓬꓯꓼ ꓓꓴ ꓮꓸ ꓔꓳ ꓒꓴ ꓮꓸ ꓚꓵ ꓒꓴ ꓐꓶ ꓐ ꓡ ꓠꓹ ꓟ ꓐꓰ ꓖꓳ ꓣꓳ ꓠꓲꓹ ꓡꓲ ꓕꓲ ꓒꓴ ꓕꓲ ꓟ ꓥ ꓟꓲ ꓮꓽ ꓘꓶꓸ ꓙꓴꓽ ꓙꓰ ꓥ꓿ ꓟ ꓖꓳ ꓠꓲ ꓣꓳ ꓠꓽ ꓠꓲ ꓕꓲ ꓟ ꓗꓪ ꓥ ꓟꓲ ꓣꓳ ꓥ ꓟꓲ ꓕꓲ ꓡꓰ ꓐ ꓪ ꓡꓰ ꓗꓪ ꓛꓲ ꓣꓳ ꓠꓽ ꓠꓲ ꓢꓯꓼ ꓠꓽ ꓔ ꓥ꓿ ꓖꓳ ꓕꓯ ꓠꓯ ꓮ ꓡꓲ ꓐꓯ ꓠꓯ ꓟ ꓕꓲ ꓕꓳ 6 ꓕꓲ 19 ꓝꓲ ꓗꓪ ꓐꓰ ꓝꓲ ꓗꓪ ꓐꓯ ꓔ ꓟ ꓡꓰ ꓐꓰ ꓣꓳ ꓒꓴ ꓶ ꓕꓲ ꓟ ꓠꓯ ꓟꓲ ꓠꓯ ꓗꓪ ꓫꓬꓻ ꓗꓷ ꓔ ꓟ ꓟꓽ ꓥ ꓥ ꓥꓳ ꓡꓰ ꓟꓲ ꓠꓯ ꓗꓪ ꓠꓲ ꓐꓴ ꓡꓳ ꓐꓰ ꓙꓲ ꓓꓯ ꓡ ꓐ ꓓꓯ ꓡ ꓙꓲ ꓮ ꓙꓳ ꓐꓴ ꓡꓳ ꓐꓰ ꓙꓲ ꓙꓽ ꓗꓪ ꓙꓳ ꓖꓳ ꓡꓱ ꓥ ꓟꓲ ꓐꓴ ꓡꓳ ꓐꓰ ꓙꓲ ꓟꓽ ꓙ ꓟ ꓟꓴ ꓗꓪ ꓗꓪ ꓕꓲ ꓐꓰ ꓫꓬꓻ ꓔ ꓖꓶ ꓡꓯ ꓫꓬꓻ ꓔ ꓓꓴ ꓬꓲ ꓡꓯ ꓐꓰ ꓢꓲ ꓕꓲ ꓐꓯ ꓟ ꓡꓰ ꓐꓰ ꓣꓳ ꓡꓯꓼ ꓒꓯꓹ ꓗꓪ ꓐꓰ ꓣꓳ ꓗꓪ ꓐꓰ ꓪꓴ-ꓢ ꓶꓼ ꓤ ꓫꓱꓹ ꓤ ꓖꓶ ꓡ ꓟ ꓗꓪ ꓐꓰ ꓮ ꓡꓳ ꓒꓴ ꓔꓲ ꓓꓴ ꓕꓲ ꓟ ꓥ ꓟꓲ ꓣꓳ ꓶꓼ ꓓꓳ ꓣꓳ ꓘꓴ ꓛꓳ ꓕꓲ ꓟ ꓪꓴꓽ ꓟꓴ ꓡ ꓠꓹ ꓟ ꓐꓱ ꓶ ꓟꓲ ꓠꓴ ꓥꓪ ꓮꓽ ꓙꓵ ꓢꓴ ꓶꓻ ꓕꓲ ꓟ ꓙꓳ ꓥ ꓐꓰ ꓢꓲ ꓠꓲ ꓮ ꓡꓲ ꓐꓯ ꓠꓯ ꓕꓲ ꓟ ꓠꓯ ꓕꓲ ꓣꓳ ꓡꓰ ꓬꓰ ꓐ ꓡ ꓟ ꓟꓬꓱꓽ ꓟꓽ ꓥ ꓐꓰ ꓢꓲ ꓠꓲ ꓠꓬꓲ ꓘꓶꓽ ꓕꓲ ꓘꓶꓽ ꓗꓪ ꓕꓲ ꓐꓰ ꓙꓻ ꓡꓯꓽ ꓘꓳ ꓟ ꓥ ꓡꓳ꓿ ꓢ ꓘꓶꓽ ꓕꓲ ꓘꓶꓽ ꓗꓪ ꓡꓰ ꓕꓲ ꓣꓳ ꓡꓰ ꓬꓰ ꓟꓽ ꓐ ꓡ ꓟ ꓟꓬꓱꓽ ꓕꓲ ꓟ ꓮ ꓡꓲ ꓫꓵꓽ ꓙꓳ ꓥ ꓐꓯ ꓕꓯ ꓠꓯ ꓦꓲ ꓘꓴꓽ ꓪꓴꓽ ꓟꓴ ꓡ ꓠꓹ ꓟ ꓐꓱ ꓶ ꓠꓽ ꓠꓲ ꓕꓲ ꓣꓳ ꓗꓪ ꓐꓰ ꓠꓽ ꓠꓲ ꓬꓰ ꓟꓽ ꓐ ꓡ ꓥ꓿ ꓦꓲ ꓘꓴꓽ ꓐꓯ ꓟ ꓠꓯ ꓡ ꓞꓲ ꓕꓲ ꓑꓸ ꓔꓬ ꓔꓬ ꓟ ꓔꓯ ꓠꓯ ꓦꓲ ꓘꓴꓽ ꓐꓰ ꓐꓯ ꓟꓽ ꓚꓰꓼ ꓟꓽ ꓥ꓿ ꓮ ꓡꓲ ꓐꓯ ꓥ ꓟꓲ ꓦꓲ ꓢꓲ ꓒꓽ ꓦꓲ ꓢꓲ ꓟ ꓮ ꓐ ꓮ ꓟ ꓥ ꓠꓯ ꓤ ꓠꓴ ꓕꓱ ꓡꓱ ꓐꓰ ꓙꓳ ꓥꓳ꓿ ꓦꓲ ꓘꓴꓽ ꓕꓲ ꓟ ꓥ ꓟꓲ ꓪꓴꓽ ꓟꓴ ꓡ ꓠꓹ ꓟ ꓐꓱ ꓶ ꓥ ꓟꓲ ꓥꓳ ꓡꓯ꓿ ꓮ ꓐ ꓠꓯ ꓮ ꓐ ꓟꓬꓱꓽ ꓙꓳ ꓥ꓾ ꓮ ꓐ ꓐ ꓡ ꓟ ꓙꓳ ꓥ꓿ ꓮ ꓟ ꓠꓯ ꓮ ꓟ ꓬꓰ ꓐ ꓡ ꓟ ꓟꓬꓱꓽ ꓙꓳ ꓥ꓾ ꓮ ꓟ ꓟꓬꓱꓽ ꓙꓳ ꓥ ꓥꓳ ꓡꓯ꓿ ꓮ ꓐ ꓠꓽ ꓠꓲ ꓒꓴ ꓤ ꓫꓵꓽ ꓤ ꓧꓪ ꓟ ꓗꓪ ꓥ ꓥ ꓠꓯ ꓮ ꓐ ꓠꓲ ꓞꓳ ꓑ ꓠꓲ ꓢꓯꓼ ꓙꓳ ꓢꓴ ꓥ ꓟ ꓐꓴ ꓓꓴ ꓥꓳ ꓡꓰ ꓕꓲ ꓫꓵꓽ ꓘꓴ ꓦꓲ ꓘꓴ ꓗꓪ ꓡꓲ ꓣꓱ ꓫꓵꓽ ꓕꓲ ꓫꓵꓽ ꓛꓵꓽ ꓠ ꓗꓹ ꓕꓽ ꓜ ꓒꓴ ꓕꓲ ꓑꓳꓸ ꓛꓵꓽ ꓠ ꓗꓹ ꓕꓽ ꓠꓲ ꓮ ꓡꓲ ꓐꓯ ꓥ ꓡꓰ ꓤ ꓑ ꓤ ꓔꓯ ꓛꓵꓽ ꓝꓲ ꓥꓳ ꓟꓽ ꓥ꓿ ꓮ ꓙꓳ ꓤ ꓑ ꓟꓽ ꓠꓬꓲ ꓢꓲ ꓠꓲ ꓮ ꓡꓲ ꓟꓽ ꓬꓲ ꓛꓵꓽ ꓪꓯ ꓟꓽ ꓥ ꓥ꓿ ꓤ ꓑ ꓤ ꓔꓯ ꓛꓵꓽ ꓝꓲ ꓥꓳ ꓥ꓿ ꓥ ꓠꓯ ꓤ ꓠꓴ ꓧꓴ ꓩꓴ ꓥ ꓙꓳ ꓥ ꓪꓴꓸ ꓡꓰ ꓦꓲ ꓘꓴ ꓗꓪ ꓫꓬꓹ ꓑꓬꓱ ꓟ ꓤ ꓠꓯ ꓤ ꓟꓲꓽ ꓙꓳˍ ꓟ ꓡꓰ ꓐꓰ ꓥꓪ ꓮ ꓟ ꓙꓵꓽ ꓢꓴ ꓥ ꓟꓲ ꓮ ꓟ ꓟꓲꓽ ꓮ ꓟ ꓐ ꓡ ꓟ ꓙꓳˍ ꓥꓳ ꓥ꓿ ꓮ ꓟ ꓠꓬꓲ ꓘꓴꓽ ꓗꓪ ꓤ ꓠꓴ ꓐꓴ ꓗꓪ ꓫꓵꓽ ꓠꓬꓲ ꓘꓴꓽ ꓗꓪ ꓙ ꓚ ꓐꓴ ꓞꓲ ꓞꓲ ꓫꓵꓽ ꓫꓬ ꓟꓲꓽ ꓬꓰ ꓕꓱ ꓡꓱ ꓐꓰ ꓤ ꓠꓴ ꓟꓸ ꓑꓬ ꓟ ꓕꓱ ꓡꓱ ꓐꓰ ꓙꓳˍ ꓥ ꓥ꓿ ꓕꓱ ꓟ ꓠꓬꓲ ꓙꓳ ꓦꓲ ꓘꓴꓽ ꓗꓪ ꓠꓬꓲ ꓟ ꓡ ꓞꓳ ꓔꓯ ꓟꓳꓸ ꓠꓽ ꓠꓲ ꓮ ꓡꓲ ꓡꓲ ꓢꓲ ꓦꓲ ꓘꓴꓽ ꓕꓶꓻ ꓠꓹ ꓟ ꓙꓳ ꓡꓯꓼ ꓒꓯꓹ ꓚ ꓑꓯ ꓗꓪ ꓮ ꓕꓯ ꓟꓴ ꓕꓯ ꓣꓳ ꓠꓲ ꓑ ꓮ ꓟꓬꓹ ꓕꓲ ꓑ ꓙꓽ ꓟꓶ ꓥꓳ ꓥ꓿ ꓖꓳ ꓠꓲ ꓐꓯ ꓠꓲ ꓫꓸ ꓟ ꓥꓳ ꓡꓰ ꓮ ꓐ ꓐ ꓡ ꓟ ꓮ ꓐ ꓙꓳ ꓮ ꓟ ꓬꓲ ꓐ ꓡ ꓟ ꓮ ꓟ ꓙꓳ ꓥ ꓠꓯ ꓕꓲ ꓦꓲ ꓦꓲ ꓘꓴꓽ ꓗꓪ ꓠꓯ ꓥꓳ ꓡꓰ ꓤ ꓐꓴ ꓤ ꓟꓬꓱꓽ ꓤ ꓟꓶ ꓤ ꓟꓬꓱꓽ ꓟꓽ ꓐꓱ ꓓꓴ ꓟꓽ ꓙꓳ ꓙꓳ ꓬꓲ ꓐ ꓡ ꓫꓵꓽ ꓖꓶ ꓠꓬ ꓥ ꓥ꓿ ꓖꓳ ꓡꓱ ꓐꓯ ꓥ ꓟꓲ ꓕꓲ ꓣꓳ ꓡꓰ ꓬꓲ ꓟ ꓠꓽ ꓠꓲ ꓟꓽ ꓐ ꓡ ꓥ꓿ ꓟꓲꓽ ꓟ ꓮꓽ ꓙꓵ ꓠꓲ ꓠꓴ ꓥ ꓐꓯ ꓡꓯꓽ ꓘꓳ ꓠꓴ ꓥ ꓶꓻ ꓟꓯꓻ ꓙ ꓡꓯꓽ ꓘꓳ ꓢꓲ ꓠꓲ ꓦꓲ ꓘꓴꓽ ꓕꓲ ꓟ ꓪꓴꓽ ꓟꓴ ꓡ ꓠꓹ ꓟ ꓐꓱ ꓶ ꓕꓲ ꓡꓰ ꓐꓰ ꓠꓲꓹ ꓣꓳ ꓕꓲ ꓡꓰ ꓬꓲ ꓠꓹ ꓔ ꓟ ꓟꓲꓽ ꓥ ꓪ꓿ ꓕꓲ ꓣꓳ ꓡꓰ ꓟꓽ ꓥ ꓥ꓿ ꓖꓳ ꓕꓯ ꓠꓯ ꓮ ꓡꓲ ꓐꓯ ꓓꓴ ꓥ ꓐꓯ ꓕꓽ ꓥꓳ ꓖꓳ ꓕꓯ ꓥꓳ ꓦꓲ ꓘꓴꓽ ꓪꓴꓽ ꓟꓴ ꓡ ꓠꓹ ꓟ ꓗꓪ ꓥ ꓦ ꓡꓱ ꓐꓳˍ ꓟ ꓠꓬꓲ ꓟ ꓙꓳ ꓠꓹ ꓔ ꓥ ꓥꓳ꓿ ꓤ ꓟꓶ ꓤ ꓥ ꓟꓲ ꓤ ꓔꓯ ꓦ ꓡꓱ ꓐꓳ꓾ ꓤ ꓥ ꓟꓲ ꓤ ꓟꓶ ꓤ ꓔꓯ ꓦ ꓡꓱ ꓐꓳ꓿ ꓳ ꓟ ꓡꓰ ꓟꓽ ꓞꓲ ꓥꓪ ꓙꓳ ꓮ ꓟ ꓙꓳ ꓢꓴ ꓐꓴ ꓮ ꓐ ꓙꓳ ꓢꓴ ꓐꓴ ꓥ ꓣꓳ ꓤ ꓠꓴ ꓙ ꓤ ꓠꓴ ꓔꓯ ꓥ ꓦ ꓡꓱ ꓐꓳ ꓠꓹ ꓔ ꓥ꓿ ꓕꓲ ꓫꓵꓽ ꓫꓵꓽ ꓗꓪ ꓥ ꓡꓰ ꓣꓳ ꓤ ꓠꓴ ꓐꓴ ꓬꓲ ꓪꓽ ꓬꓲ ꓐ ꓡ ꓟ ꓔꓯ ꓬꓲ ꓪꓽ ꓬꓲ ꓙꓲ ꓙꓳˍ ꓕꓯ ꓥ ꓬꓲ ꓪꓽ ꓬꓲ ꓙꓲ ꓙꓳˍ ꓕꓯ ꓬꓲ ꓪꓽ ꓬꓲ ꓐ ꓡ ꓟ ꓔꓯ ꓬꓲ ꓪꓽ ꓔꓯ ꓬꓲ ꓝꓲ ꓠꓹ ꓔ ꓥ꓿ ꓥ ꓤ ꓠꓴ ꓕꓱ ꓟ ꓬꓲ ꓟ ꓬꓲ ꓟꓽ ꓫꓵꓽ ꓫꓬ ꓥ ꓜꓽ ꓟꓽ ꓠꓶꓸ ꓔ ꓬꓲ ꓠꓽ ꓬꓲ ꓟꓽ ꓗꓴ ꓔ ꓬꓲ ꓬꓲ ꓕꓽ ꓠꓲ ꓔꓴ ꓡꓳ ꓔ ꓐꓰ ꓢꓲꓽ ꓓꓵꓽ ꓡꓰ ꓔꓴ ꓡꓳ ꓔ ꓬꓲ ꓔꓯ ꓬꓲ ꓝꓲ ꓕꓽ ꓬꓲ ꓠꓽ ꓘꓶꓸ ꓪꓽ ꓐꓷˍ ꓦꓯ ꓬꓲ ꓔꓯ ꓥ ꓫꓵꓸ ꓟꓽ ꓛꓬ ꓔ ꓥ ꓥ ꓮꓸ ꓫꓵ ꓥ ꓦ ꓡꓱ ꓟꓽ ꓐꓳ ꓐꓰ ꓢꓲ ꓣꓳ ꓮꓸ ꓫꓵ ꓖꓶ ꓙꓽ ꓚ ꓖꓶ ꓣꓳ ꓚ ꓐꓰ ꓞꓲꓼ ꓓꓵꓽ ꓖꓶ ꓣꓳ ꓓꓵ ꓤ ꓠꓴ ꓬꓲ ꓐ ꓡ ꓟ ꓬꓲ ꓪꓽ ꓠꓽ ꓬꓲ ꓪꓽ ꓔꓯ ꓣꓳ ꓦ ꓡꓱ ꓐꓳ ꓢꓲ ꓪꓽ ꓔꓯ ꓪꓽ ꓬꓲ ꓝꓲ ꓬꓲ ꓪꓽ ꓔꓯ ꓥ ꓟꓲ ꓬꓰ-ꓢꓴ ꓝꓲ ꓠꓽ ꓔ ꓥ ꓥ꓿ ꓮ ꓡꓲ ꓐꓯ ꓠꓬ ꓕꓲ ꓣꓳ ꓡꓰ ꓟꓽ ꓥ ꓥ꓿ ꓕꓲ ꓣꓳ ꓣꓳ ꓕꓲ ꓣꓳ ꓬꓲ ꓕꓽ ꓠꓲ ꓟꓳ-ꓫꓲ ꓡꓰ ꓮ ꓡꓲ ꓥ ꓠꓯ ꓠꓯ ꓗꓪ ꓐꓰ ꓟꓶ ꓘꓶꓽ ꓗꓪ ꓛꓲ ꓬꓲ ꓕꓲ ꓣꓳ ꓬꓲ ꓔꓯ ꓬꓰ ꓟ ꓡꓰ ꓐꓰ ꓣꓳ ꓥ ꓟꓲ ꓪꓴꓽ ꓧꓶ ꓫꓵꓻ ꓡ ꓥꓳ ꓥ꓿ ꓳ ꓟ ꓕꓲ ꓢꓲ ꓪ ꓜꓲ ꓣꓳ ꓤ ꓠꓴ ꓐꓴ ꓣꓳ ꓦꓲ ꓢꓲ ꓒ ꓐꓴ ꓥ ꓟꓲ ꓬꓲ ꓪꓽ ꓔꓯ ꓟꓽ ꓬꓲ ꓝꓲ ꓕꓯ ꓬꓲ ꓪꓽ ꓮ ꓡꓲ ꓥ ꓟꓲ ꓬꓲ ꓟꓽ ꓗꓴꓸ ꓡ ꓥ꓿ ꓣꓳ ꓤ ꓠꓴ ꓥ ꓟꓲ ꓬꓲ ꓟꓽ ꓗꓴꓸ ꓡ ꓕꓯ ꓠꓲ ꓣꓳ ꓦꓲ ꓘꓴꓽ ꓗꓪ ꓥ ꓟꓲ ꓪꓴꓽ ꓟꓴ ꓡ ꓟꓽ ꓠꓹ ꓥ꓿ ꓪꓴꓽ ꓟꓴ ꓡ ꓟꓽ ꓓ ꓥ꓿ ꓖꓳ ꓕꓯ ꓟꓸ ꓟꓲ ꓚ ꓒ ꓕꓳ ꓶ 4 ꓕꓱ 9 ꓝꓲꓸ ꓗꓪ ꓐꓰ 10 ꓝꓲꓸ ꓗꓪ ꓕꓲ ꓡꓰ ꓐꓰ ꓕꓲ ꓘꓶꓽ ꓐꓯ ꓔ ꓡꓳ꓿ ꓟꓸ ꓟꓲ ꓚ ꓒ ꓕꓳ ꓶ 4 ꓕꓱ 9 9 ꓝꓲꓸ ꓗꓪ ꓐꓰ 10 ꓝꓲꓸ ꓗꓪ ꓥꓪ ꓚꓲ ꓛꓬ ꓡꓰ ꓵ ꓒꓴ ꓡ ꓥꓳ ꓥ꓿ ꓠꓬꓲꓽ ꓣꓳ ꓠꓬ ꓕꓲ ꓣꓳ ꓢꓲ ꓟꓽ ꓞꓲ ꓙꓵꓽˍ ꓡꓳ꓿ ꓮ ꓡꓲꓳ ꓐꓯ ꓠꓬ ꓬꓲ ꓪꓽ ꓢꓯꓼ ꓕꓴ ꓪꓴꓽ ꓧꓶˍ ꓟ ꓗꓪ ꓐꓰ ꓙꓵꓽˍ ꓟ ꓪꓽ ꓒꓴꓽ ꓟꓶˍ ꓡꓳ꓿ ꓮ ꓡꓲꓳ ꓐꓯ ꓠꓬ ꓬꓲ ꓪꓽ ꓗꓪ ꓟ ꓕꓲ ꓣꓳ ꓡꓱꓸ ꓗꓷ ꓠꓬ ꓬꓲ ꓛꓳꓽ ꓒꓯꓹ ꓡꓰ ꓖꓴ ꓔꓴ ꓖꓶˍ ꓥꓳ꓿ ꓖꓳ ꓡꓱ ꓥ ꓟꓲ ꓖꓴ ꓔꓴ ꓖꓶ ꓢꓴ ꓠꓱꓸ ꓐꓯꓼ ꓕꓲ ꓣꓳ ꓟꓽ ꓙꓳˍ ꓕꓯ ꓡꓱꓸ ꓗꓷ ꓢꓴ ꓠꓽ ꓫꓸ ꓙꓵˍ ꓥꓳ꓿ ꓝꓮꓲ ꓠꓬꓲꓽ ꓣꓳ ꓕꓲ ꓪꓺꓼ ꓬꓲꓼ ꓔ ꓠꓯ ꓡꓱꓽˍ ꓡꓳ꓿ ꓖꓳ ꓡꓱ ꓥ ꓟꓲ ꓕꓲ ꓣꓳ ꓔꓴꓸ ꓠꓯ ꓮ ꓡꓲ ꓡꓲ ꓡ ꓓꓻ ꓢꓰꓽ꓿ ꓡ ꓞꓳ ꓕꓲ ꓣꓳ ꓡꓰ ꓕꓲ ꓣꓳ ꓔꓴꓸ ꓔꓬ ꓢꓴ ꓔꓯ ꓧꓪꓸ ꓡꓰ ꓐ ꓡ ꓟꓲ ꓠꓬꓲꓽ ꓣꓳ ꓡꓰ ꓬꓲ ꓔꓯ ꓔꓳꓹ ꓧꓪꓸ ꓡꓰ ꓐ ꓡ ꓡꓳ꓿ ꓢ ꓐꓴ ꓙꓳˍ ꓟ ꓦꓲ ꓚ ꓠꓯ ꓞꓼ ꓐꓰ ꓟꓽ ꓞꓷꓹ ꓗꓷ꓿ ꓕꓲ ꓟ ꓘꓴ ꓠꓯꓸ ꓗꓪ ꓮ ꓡꓲ ꓟꓳꓼ ꓡꓳꓸ ꓟ ꓪ ꓓꓻ ꓡꓯ꓿ ꓠꓬꓲꓽ ꓣꓳ ꓠꓬ ꓕꓲ ꓣꓳ ꓢꓲ ꓟꓽ ꓞꓲ ꓙꓽ ꓙꓳ꓿ ꓕꓯ ꓥꓳ ꓗꓪ ꓠꓽ ꓠꓲ ꓥꓳ ꓡꓰ สองหัวดีกว่าหัวเดียว ꓐꓯˍ ꓥꓳ ꓡꓰ꓿ ꓥ ꓠꓬ หนึ่งคนเดียวหัวหาย สองคนเพื่อนตาย ꓡꓰ ꓐꓯˍ ꓥꓳ꓿ ꓕꓯ ꓥꓳ ꓥꓳ ꓙꓱ ꓗꓪ ꓕꓲ ꓐꓯˍ ꓥꓳ ꓡꓰ꓿ ꓪꓴꓸ ꓓꓴ ꓠꓬꓲꓽ ꓟ ꓠꓯ ꓪꓴꓸ ꓓꓴ ꓕꓲ ꓟ ꓕꓲ ꓢꓲ ꓙꓽ ꓥ ꓙꓳ ꓐꓯ ꓠꓲꓹ ꓫꓵˍ ꓟ ꓥꓳ ꓡꓰ꓿ ꓠꓬꓲꓽ ꓣꓳ ꓠꓽ ꓠꓬꓲ ꓕꓲ ꓣꓳ ꓕꓲ ꓢꓲ ꓙꓽ ꓥ ꓐꓰ ꓫꓬ ꓥꓳ ꓡꓰ꓿ ꓕꓲ ꓓꓶꓽ ꓮꓸ ꓫꓵ ꓕꓲ ꓫꓵ ꓬꓰ ꓐꓯ ꓥ ꓟꓲ ꓣꓳ ꓕꓲ ꓣꓳ ꓬꓰˍ ꓟ ꓕꓲ ꓢꓲ ꓗꓪ ꓥꓳ ꓡꓰ꓿ ꓠꓬꓲꓽ ꓣꓳ ꓕꓲ ꓡꓰ ꓕꓲ ꓡꓰ ꓜꓴꓽ ꓬꓲ ꓕꓲ ꓖꓶ ꓡꓯꓽ ꓘꓳ ꓢꓲ ꓬꓰˍ ꓟ ꓠꓬꓲ ꓪ ꓜꓲ ꓙꓽ ꓥ ꓐꓯˍ ꓥꓳ ꓡꓰ꓿ ꓥ ꓠꓯ ꓕꓲ ꓣꓳ ꓡꓱꓸ ꓗꓷ ꓠꓯ ꓕꓲ ꓣꓳ ꓠꓯ ꓖꓴ ꓔꓳꓹ ꓔꓴ ꓖꓶˍ ꓥꓳ ꓙꓳ꓿ ꓕꓲ ꓣꓳ ꓡꓱꓸ ꓗꓷ ꓠꓯ ꓕꓲ ꓣꓳ ꓠꓯ ꓖꓴ ꓔꓳꓹ ꓔꓴ ꓖꓶˍ ꓥꓳ ꓙꓳ꓿ ꓣꓳ ꓘꓴ ꓠꓯꓸ ꓗꓪ ꓠꓲꓹ ꓟ ꓫꓸ ꓓꓴ ꓪꓴꓽ ꓧꓶ ꓓꓴ ꓪꓴꓽ ꓧꓶ ꓪꓴꓽ ꓡꓲꓽ ꓓꓴ ꓥꓳ ꓡꓰ꓿ ꓕꓱ ꓡꓱ ꓐꓰ ꓙꓳ ꓡ ꓕꓯ ꓣꓳ ꓠꓲꓹ ꓟ ꓙꓳ ꓡꓰ ꓕꓲ ꓙꓳ ꓡꓰ ꓕꓲ ꓫꓸ ꓔ ꓣꓳ ꓡꓰ ꓒꓴ ꓔ ꓮ ꓡꓲ ꓟ ꓔꓯ ꓠꓲ ꓟꓽ ꓐꓯ ꓟꓸ ꓖꓶ ꓠꓬꓲ ꓠꓯꓸ ꓗꓪ ꓕꓲ ꓫꓸ ꓔ ꓶꓻ ꓕꓱ ꓟ ꓠꓯꓼ ꓠꓬ ꓕꓲ ꓠꓬꓲ ꓗꓷ ꓕꓲ ꓠꓬꓲ ꓕꓲ ꓡꓲꓽ ꓬꓰ ꓥꓳ ꓥ꓿ ꓖꓳ ꓕꓯ ꓠꓲꓽ ꓣꓳ ꓙꓳ ꓕꓯ ꓠꓲ ꓠꓴ ꓥ ꓐꓯ ꓟꓸ ꓖꓶ ꓡꓯ ꓘꓳ ꓠꓴ ꓥ ꓚꓴꓽ ꓬꓲꓹ ꓖꓶ ꓡꓯ ꓘꓳ ꓳ ꓥ ꓕꓱ ꓡꓱ ꓔ ꓐꓳ ꓮ ꓡꓲ ꓬꓲ ꓙꓳ ꓥ ꓢꓲ ꓐꓴ ꓢꓲ ꓠꓲ ꓢꓲ ꓡꓲ ꓚꓴꓽ ꓬꓲꓹ ꓖꓶ ꓡꓯ ꓘꓳ ꓠꓲꓹ ꓟ ꓗꓴ ꓖꓶ ꓡꓯ ꓘꓳ ꓕꓽ ꓠꓽ ꓠꓲ ꓪꓽ ꓜꓲ ꓢ ꓥ ꓡꓳ ꓥ ꓶꓻ ꓕꓱ ꓟ ꓥ ꓟꓲ ꓡꓳ ꓥ ꓐꓰ ꓢꓲ ꓐꓯ ꓠꓲꓹ ꓫꓵˍ ꓡꓳ꓿ ꓝꓮꓲ ꓠꓯ ꓥꓳ ꓡꓰ ꓠꓲꓽ ꓣꓳ ꓥꓳ ꓡꓰ ꓠꓲꓽ ꓣꓳ ꓕꓲ ꓡꓰ ꓬꓲ ꓔ ꓠꓯ ꓡꓱˍ ꓡꓳ ꓙꓳ꓿ ꓠꓲꓽ ꓣꓳ ꓕꓲ ꓡꓰ ꓬꓲ ꓔ ꓠꓯ ꓡꓱˍ ꓙꓳ꓿ ꓮ ꓘꓶꓸ ꓡꓱˍ ꓙꓳ ꓐꓯ ꓡꓰ ꓓꓻ ꓐꓯ ꓮ ꓘꓶꓸ ꓡꓱˍ ꓙꓳ꓿ ꓬꓲ ꓕꓲ ꓣꓳ ꓬꓲ ꓔ ꓡꓱˍ ꓙꓳ꓿ ꓐꓯ ꓫꓵˍ ꓥꓳ ꓡꓰ ꓠꓲꓽ ꓣꓳ ꓠꓽ ꓕꓲ ꓣꓳ ꓢꓲ ꓟꓽ ꓕꓲ ꓣꓳ ꓟ ꓕꓯꓽ ꓢꓲ ꓠꓲꓽ ꓣꓳ ꓠꓽ ꓠꓲ ꓙꓽ ꓥ ꓐꓰ ꓐꓯ ꓠꓲꓹ ꓫꓵˍ ꓡꓳ ꓥ꓿ ꓠꓲꓽ ꓣꓳ ꓡꓰ ꓕꓲ ꓣꓳ ꓔꓯ ꓔꓳ ꓧꓪꓸ ꓡꓰ ꓐ ꓡ ꓡꓳ ꓙꓳ꓿ ꓥ ꓡꓳ ꓥꓳ ꓡꓰ ꓕꓲ ꓫꓵꓽ ꓕꓲ ꓫꓵꓽ ꓗꓪ ꓐꓯ ꓡꓯꓽ ꓘꓳˍ ꓕꓯ ꓥꓪ ꓕꓲ ꓣꓳ ꓐꓯˍ ꓟ ꓐꓯ ꓘꓶꓽ ꓔꓯ ꓕꓲ ꓥꓪ ꓔꓯ ꓠꓬꓲ ꓢ ꓣꓳ ꓕꓲ ꓡꓰ ꓐꓯ ꓔꓳ ꓡ ꓟ ꓥ ꓠꓽ ꓮ ꓡꓲ ꓥ ꓟ ꓥꓪ ꓠꓲ ꓔꓳ ꓧꓪ ꓡꓰ ꓟꓽ ꓘꓴ ꓟꓽ ꓥ꓿ ꓢ ꓣꓳ ꓟ ꓔꓲ ꓧꓪ ꓬꓰ ꓥꓳ ꓥ꓿ ꓝꓮꓲ ꓠꓯ ꓥ ꓢ ꓐꓴ ꓙꓳˍ ꓟ ꓦꓲ ꓚ ꓠꓯ ꓞꓼ ꓐꓰ ꓟꓽ ꓞꓷꓹ ꓗꓷ ꓙꓳ꓿ ꓦꓲ ꓚ ꓕꓲ ꓦꓲ ꓚ ꓠꓽ ꓠꓲ ꓕꓲ ꓕꓶˍ ꓞꓷꓹ ꓬꓰ ꓐ ꓡ ꓥ ꓥ꓿ ꓠꓬꓲ ꓚ ꓥ ꓟꓲ ꓮꓽ ꓘꓶꓸ ꓚꓵ ꓕꓯ ꓞꓷꓹ ꓬꓰ ꓐ ꓡ ꓥ꓿ ꓖꓳ ꓡꓱ ꓥ ꓟꓲ ꓢ ꓚ ꓠꓽ ꓠꓲ ꓞꓼ ꓠꓽ ꓠꓲ ꓮꓽ ꓘꓶꓸ ꓠꓽ ꓠꓲ ꓞꓼ ꓠꓽ ꓠꓲ ꓟꓽ ꓞꓷꓹ ꓗꓷ ꓙꓳ꓿ ꓕꓱ ꓟ ꓡꓰ ꓐꓰ ꓥ ꓣꓳ ꓥ ꓟꓲ ꓥ ꓬꓲ ꓜꓴ ꓕꓲ ꓣꓳˍ ꓡꓰ ꓓꓴꓽ ꓙꓽ ꓢꓲ ꓕꓲ ꓣꓳˍ ꓡꓰ ꓬꓰˍ ꓟ ꓕꓯꓽ ꓢꓲ ꓠꓯ ꓮꓽ ꓟꓬꓹ ꓣꓳ ꓓꓴꓽ ꓙꓽ ꓢꓲ ꓮꓽ ꓟꓬꓹ ꓣꓳ ꓕꓲ ꓠꓬꓲ ꓕꓲ ꓪꓽ ꓦꓲ ꓢꓲ ꓒꓽ ꓦꓲ ꓢꓲ ꓟ ꓥꓳ ꓡꓰ ꓤ ꓠꓱ ꓪꓴꓽ ꓮꓽ ꓙꓵ ꓠꓴ ꓥ ꓚꓴꓽ ꓬꓲ ꓖꓶ ꓡꓯꓽ ꓘꓳ ꓢꓲ ꓕꓲ ꓡꓰˍ ꓐꓰ ꓕꓲ ꓡꓰ ꓐꓰ ꓣꓳ ꓕꓲ ꓐꓰ ꓢꓯꓼ ꓕꓴˍ ꓟ ꓠꓯ ꓪꓽ ꓜꓲ ꓙꓲ ꓖꓴ ꓙꓳˍ ꓥ꓿ ꓕꓲ ꓠꓲꓹ ꓕꓲ ꓪꓽˍ ꓟ ꓠꓯ ꓪꓽ ꓜꓲ ꓬꓰˍ ꓕꓯ ꓣꓳ ꓒꓴ ꓠꓯꓸ ꓗꓪ ꓥ ꓪꓴꓽ ꓟꓴ ꓡ ꓟ ꓙꓳˍ ꓥ꓿ ꓕꓯ ꓟꓴꓽ ꓖꓴ ꓗꓪ ꓕꓲ ꓕꓲ ꓡꓰ ꓙꓳˍ ꓥꓳ ꓡꓰ ꓦ ꓡꓱ ꓟꓴꓽ ꓖꓴ ꓥꓳ ꓡꓰ ꓦ ꓡꓱ ꓢꓴ ꓟꓴꓽ ꓖꓴ ꓗꓪ เดินคนเดียว อาจจะเหงา ꓐꓯ ꓓꓴ ꓟ ꓥꓳ ꓡꓰ ꓕꓯ ꓟꓴꓽ ꓖꓴ ꓙꓳˍ ꓥ꓿ ꓕꓲ ꓣꓳˍ ꓡꓰ ꓙ ꓖꓴ ꓫꓱˍ ꓠꓯ ꓙꓳ ꓮ ꓡꓲ ꓐꓯ ꓓꓴ ꓥ ꓥ ꓐꓯ ꓕꓯ ꓥꓳ ꓡꓰ ꓕꓲ ꓣꓳˍ ꓡꓰ ꓙ ꓖꓴ ꓫꓱˍ ꓮꓽ ꓘꓶꓸ ꓫꓵꓽ ꓐꓴˍ ꓛꓳꓽ ꓒꓯꓹ ꓟꓽ ꓙꓳˍ ꓙꓳ꓿ ꓖꓳ ꓡꓱ ꓕꓯ ꓥꓳ ꓡꓰ ꓖꓳ ꓡꓱ ꓐꓯ ꓥ ꓕꓲ ꓣꓳˍ ꓙ ꓖꓴ ꓫꓱˍ ꓠꓯ ꓞꓹ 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 ꓫꓵꓽ ꓪ ꓘꓴˍ ꓙꓳ꓿ ꓠꓴ ꓕꓱ ꓡꓱ ꓗꓪ ꓖꓰ ꓠ ꓔ ꓠꓴ ꓗꓪ ꓖꓰ ꓠ ꓔ ꓬꓲ ꓔꓯ ꓖꓴ ꓟꓸ ꓖꓶ ꓢꓴ ꓐꓯ ꓢꓴ ꓝꓲ ꓢꓴ ꓟꓽ ꓙꓳˍ ꓟ ꓑꓳꓸ ꓓꓴ ꓬꓲ ꓕꓲ ꓣꓳˍ ꓬꓲ ꓡꓰ ꓗꓪ ꓖꓰ ꓫꓸ ꓖꓶ ꓖꓰ ꓪ ꓞꓹ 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 ꓖꓰ ꓪ ꓓꓻˍ ꓙꓳ꓿ ꓪꓴꓽ ꓖꓶ ꓪꓴꓽ ꓧꓶˍ ꓙꓳ꓿ ꓖꓳ ꓡꓱ ꓐꓯ ꓥ ꓟꓲ ꓕꓲ ꓑꓹ ꓬꓲ ꓔꓯ ꓖꓰ ꓛꓲ ꓪ ꓘꓴˍ ꓙꓳ꓿ ꓬꓲ ꓜꓴꓽ ꓖꓬ ꓕꓯ ꓥꓳ ꓡꓰ ꓕꓲ ꓡꓰ ꓕꓲ ꓛꓱ ꓕꓲ ꓚꓱ ꓖꓰ ꓕꓯ ꓙꓳˍ ꓡꓰ ꓟꓽ ꓢꓲ ꓟ ꓕꓲ ꓚꓱ ꓖꓰ ꓕꓯ ꓢꓲ ꓙꓳˍ ꓡꓳ ꓓꓳ ꓟ ꓢꓲ ꓜꓴꓽ ꓬꓲ ꓖꓶ ꓡꓯꓽ ꓘꓳ ꓢꓲ ꓠꓲ ꓬꓲ ꓜꓴꓽ ꓖꓬ ꓟ ꓥꓳ ꓡꓰ ꓮ ꓔꓲ ꓟꓶ ꓫꓬ ꓠꓲꓹ ꓞ ꓟꓽ ꓛꓲ ꓬꓰ ꓙꓳ꓿ ꓮ ꓔꓲ ꓟꓶ ꓫꓬ ꓙꓳ꓿ ꓖꓳ ꓡꓱ ꓐꓯ ꓥ ꓟꓲ ꓳ ꓕꓲ ꓑ ꓠꓴ ꓕꓲ ꓬꓰ ꓕꓽ ꓠꓴ ꓕꓲ ꓡꓰ ꓟꓽ ꓥ ꓟ ꓬꓲ ꓢꓲ ꓕꓲ ꓑꓳꓽ ꓚꓬꓲ ꓓꓴ ꓑꓳꓽ ꓚꓬꓲ ꓢꓴ ꓡꓰ ꓠꓲꓹ ꓗꓴ ꓟꓬ ꓗꓴ ꓢꓴ ꓥ ꓟꓲ ꓙꓳˍ ꓙꓳ꓿ ꓖꓳ ꓡꓱ ꓐꓯ ꓥ ꓟꓲ ꓬꓲ ꓟꓶ ꓡꓰ ꓗꓪ ꓠꓬ ꓡꓰ ꓐꓯ ꓮ ꓶꓹ ꓶ ꓮ ꓟꓶ ꓟꓶ ꓖꓲ ꓐ ꓡ ꓥ ꓙꓳ꓿ ꓖꓲ ꓛꓲ ꓐ ꓡ ꓥ ꓙꓳ ꓥꓳ ꓡꓰ꓿ ꓪꓴꓸ ꓕꓯ ꓠꓲ ꓮ ꓡꓲ ꓐꓯ ꓓꓴ ꓥ ꓕꓲ ꓣꓳˍ ꓟ ꓕꓯꓽ ꓢꓲ ꓠꓲ ꓬꓲ ꓜꓴ ꓥ ꓣꓳ ꓦꓲ ꓘꓴ ꓕꓲ ꓘꓴ ꓥ ꓟꓲ ꓥ ꓢꓲ ꓒ ꓠꓽ ꓕꓲ ꓡꓰ ꓬꓲ ꓠꓽ ꓕꓲ ꓫꓴ ꓗꓪ ꓟꓽ ꓓ ꓪꓴ ꓬꓲ ꓠꓽ ꓟꓽ ꓛꓲ ꓥ ꓥ ꓡꓰ ꓩꓴ ꓠꓲ ꓟꓲ ꓢꓲ ꓣꓳ ꓕꓲ ꓣꓳˍ ꓡꓰ ꓦꓲ ꓢꓲ ꓒ ꓐꓯ ꓘꓶ ꓡꓰ ꓟꓽ ꓠ ꓠꓹ ꓦꓲ ꓢꓲ ꓒ ꓥ ꓟꓲ ꓢꓲ ꓟ ꓐꓯ ꓘꓶ ꓟꓽ ꓠ ꓕꓲ ꓣꓳˍ ꓡꓰ ꓕꓲ ꓛꓱꓸ ꓡꓰ ꓕꓲ ꓖꓬ ꓕꓽ ꓠꓲ ꓮ ꓡꓲ ꓥ ꓟꓲ ꓬꓲ ꓟꓶ ꓗꓪ ꓮ ꓶꓸ ꓠꓽ ꓠꓲ ꓙꓲ ꓛꓲ ꓪ ꓟꓽ ꓘꓴ ꓥ꓿ ꓟꓽ ꓕꓲ ꓕꓳ ꓶ 18 ꓕꓱ 19 ꓝꓲꓸ ꓗꓪ ꓥ ꓟꓲ ꓥꓳ ꓡꓰ ꓮ ꓡꓲ ꓐꓯˍ ꓡꓳ ꓐꓯ ꓕꓯ ꓠꓬꓲ ꓣꓳ ꓕꓲ ꓪꓺꓼ ꓪꓽ ꓡꓯꓽ ꓘꓳ ꓢꓲ ꓠꓲ ꓮꓸ ꓫꓵ ꓔꓯ ꓟꓳꓸ ꓓꓰꓽˍ ꓟꓲ ꓢꓲ ꓒꓽ ꓬꓲ ꓔꓯ ꓒꓬꓱꓼ ꓡ ꓝꓲˍ ꓥꓳ꓿ ꓙꓳ ꓪꓴ-ꓢ ꓡꓰ ꓒꓬꓱꓼ ꓡ ꓝꓲˍ ꓥꓳ꓿ ꓖꓳ ꓕꓯ ꓠꓯ ꓥꓳ ꓡꓰ ꓠꓬꓲ ꓣꓳ ꓕꓲ ꓡꓰ ꓮꓸ ꓫꓵ ꓓꓰꓽˍ ꓥ ꓟꓲ ꓥꓳ ꓡꓰ ꓕꓲ ꓠꓲꓹ ꓕꓲ ꓪꓺꓼ ꓟ ꓠꓲꓹ ꓟ ꓙꓳ ꓢꓲ ꓪꓴ-ꓢ ꓔꓯ ꓓꓰꓽˍ ꓕꓯ ꓪꓴ-ꓢ ꓥ ꓟꓲ ꓠ ꓠꓹ ꓢꓲ ꓓꓽ ꓔꓳ ꓖꓶ ꓡ ꓥꓳ꓿ ꓥ ꓖꓳ ꓡꓱ ꓠꓲ ꓣꓳ ꓦꓲ ꓘꓴꓽ ꓕꓱ ꓟ ꓥ ꓟꓲ ꓪꓴꓽ ꓟꓴ ꓡ ꓠꓹ ꓟ ꓟꓲ ꓠꓽ ꓠꓲ ꓮ ꓟ ꓕꓲ ꓣꓳ ꓶˍ ꓡꓰ ꓟꓽ ꓥ꓾ ꓮ ꓐ ꓣꓳ ꓢꓴ ꓕꓲ ꓣꓳˍ ꓡꓰ ꓬꓰ ꓟꓽ ꓐ ꓡ ꓥ꓿ ꓮꓽ ꓙꓵ ꓕꓲ ꓠꓲꓹ ꓕꓲ ꓪꓺꓼ ꓥꓳ ꓡꓰ ꓕꓲ ꓠꓲꓹ ꓕꓲ ꓪꓺꓼ ꓟ ꓠꓲꓹ ꓟ ꓬꓰ ꓢꓲ ꓠꓲ ꓕꓲ ꓦꓲ ꓘꓴꓽ ꓗꓪ ꓪꓴꓽ ꓟꓴ ꓡ ꓠꓹ ꓟ ꓐꓰ ꓚꓴꓽ ꓬꓲꓹ ꓖꓶ ꓡꓯꓽ ꓘꓳ ꓢꓯꓼ ꓖꓶ ꓡꓯꓽ ꓘꓳ ꓖꓼ ꓖꓶ ꓡꓯꓽ ꓘꓳ ꓟꓽ ꓥ꓿ ꓦ ꓡꓱ ꓐꓳ ꓡꓯꓽ ꓘꓳ ꓢꓲ ꓠꓲ ꓚꓴꓽ ꓬꓲꓹ ꓖꓶ ꓡꓯꓽ ꓘꓳ ꓟ ꓘꓴꓽ ꓠꓯꓸ ꓗꓪ ꓐꓰ ꓕꓲ ꓣꓳ ꓛꓲ ꓕꓲ ꓣꓳ ꓠ ꓠꓹ ꓢꓲ ꓘꓳ ꓣꓴˍ ꓟ ꓘꓴꓽ ꓠꓯꓸ ꓗꓪ ꓐꓰ ꓣꓳ ꓦꓲ ꓘꓴꓽ ꓕꓱ ꓟ ꓪꓴꓽ ꓟꓴ ꓡ ꓓꓻ ꓥ ꓐꓰ ꓢꓲ ꓠꓲ ꓥꓳ ꓡꓰ ꓢ ꓘꓶꓽ ꓕꓲ ꓘꓶꓽ ꓗꓪ ꓣꓳ ꓕꓲ ꓣꓳˍ ꓡꓰ ꓬꓰ ꓟꓽ ꓐ ꓡ ꓟ ꓟꓲ ꓕꓱ ꓟ ꓠꓯ ꓦꓲ ꓘꓴꓽ ꓪꓴꓽ ꓟꓴ ꓡ ꓠꓹ ꓟ ꓟꓲ ꓕꓱ ꓟ ꓥ ꓟꓲ ꓕꓲ ꓣꓳ ꓗꓪ ꓐꓰ ꓬꓰ ꓐ ꓡ ꓟ ꓟꓲ ꓟꓽ ꓥ ꓐꓰ ꓢꓲ ꓠꓲ ꓠꓲꓹ ꓟꓲ ꓕꓲ ꓐꓰ ꓙꓻ ꓡꓯꓽ ꓘꓳˍ ꓟ ꓥ ꓡꓳ꓿ ꓥ ꓥ ꓡꓳ꓿ ꓠꓲꓹ ꓟꓲ ꓣꓳ ꓕꓲ ꓡꓰ ꓐꓰ ꓕꓲ ꓣꓳˍ ꓡꓰ ꓬꓰ ꓟꓽ ꓐ ꓡ ꓟ ꓟꓲ ꓐꓯ ꓓꓳ ꓟ ꓠꓯ ꓕꓲ ꓠꓽ ꓠꓬꓲ ꓖꓶ ꓓꓳ ꓫꓱꓹ ꓓꓳ ꓟꓲ ꓕꓱ ꓟ ꓕꓲ ꓣꓳ ꓗꓪ ꓐꓰ ꓠꓲ ꓬꓰ ꓟꓽ ꓐ ла꓿ ꓠꓬꓲ ꓠꓽ ꓠꓲ ꓥ ꓘꓴ ꓞꓳ ꓙꓳ ꓘꓴ ꓞꓳ ꓕꓱ ꓟ ꓪꓴꓽ ꓟꓴ ꓡ ꓠꓹ ꓟ ꓐꓱ ꓶˍ ꓐꓰ ꓠꓴ ꓐꓰ ꓥꓪ ꓕꓲ ꓣꓳ ꓗꓪ ꓐꓰ ꓠꓽ ꓠꓲ ꓮ ꓡꓲ ꓥ ꓟꓲ ꓬꓰ ꓟꓽ ꓐ ꓡ ꓥ꓿ ꓝꓮꓲ ꓢ ꓟ ꓕꓲ ꓟ ꓠꓬ ꓦꓲ ꓘꓴꓽ ꓪꓴꓽ ꓟꓴ ꓡ ꓠꓹ ꓟ ꓐꓱ ꓶ ꓟꓬꓱꓽ ꓑꓶꓸ ꓕꓱ ꓟ ꓥ ꓟꓲ ꓟꓬꓱꓽ ꓕꓱ ꓟ ꓓꓽ ꓟ ꓕꓱ ꓟ ꓥ ꓟꓲ ꓣꓳ ꓕꓲ ꓣꓳˍ ꓡꓰ ꓬꓰ ꓟꓽ ꓐ ꓡ ꓥ꓿ ꓮ ꓡꓲ ꓐꓯ ꓠꓯ ꓪꓴ-ꓢ ꓡꓰ ꓥꓳ ꓡꓰ ꓟꓳ-ꓫꓲ ꓕꓲ ꓣꓳˍ ꓡꓰ ꓬꓰ ꓟꓽ ꓐ ꓡ ꓟ ꓔꓯ ꓟꓳꓻˍ ꓟ ꓑꓶꓸ ꓓꓴ ꓥꓳ ꓡꓰ ꓬꓲ ꓐꓹ ꓐ ꓐꓯ ꓬꓲ ꓐꓱ ꓶ ꓝꓲ ꓩꓴ ꓗꓷ ꓟ ꓡꓰ ꓐꓰ ꓠꓲꓹ ꓟꓲ ꓠꓴ ꓥꓪ ꓘꓴꓽ ꓠꓯꓸ ꓗꓪ ꓬꓰ ꓟꓽ ꓐ ꓡ ꓟ ꓣꓳ ꓬꓰ ꓟꓽ ꓐ ꓣꓳ ꓢꓯꓼ ꓐ ꓟ ꓗꓪ ꓥ ꓟꓲ ꓪꓴ-ꓢ ꓡꓰ ꓙ ꓖꓶ ꓖꓶ ꓡ ꓠꓹ ꓟ ꓬꓲ ꓚꓱꓹ ꓙ ꓖꓶ ꓖꓶ ꓡ ꓠꓹ ꓟ ꓥꓳ ꓡꓰ ꓣꓳ ꓦꓲ ꓘꓴꓽ ꓪꓴꓽ ꓟꓴ ꓡ ꓠꓹ ꓟ ꓐꓰ ꓣꓳ ꓘꓴꓽ ꓞꓳ ꓔꓴ ꓟ ꓪꓴꓽ ꓟꓴ ꓡ ꓠꓹ ꓟ ꓐꓱ ꓶ ꓣꓳ ꓖꓶ ꓓꓳ ꓫꓱꓹ ꓓꓳ ꓕꓱ ꓟ ꓟꓲ ꓠꓯ ꓑꓶꓸ ꓗꓪ ꓛꓲ ꓠꓹ ꓟ ꓐꓰ ꓠꓴ ꓥ ꓮꓽ ꓙꓵ ꓢꓴ ꓕꓲ ꓠꓲꓹ ꓕꓲ ꓪꓽ ꓢꓯꓼ ꓕꓴ ꓢꓲ ꓠꓲ ꓟꓬꓱꓽ ꓑꓶꓸ ꓕꓱ ꓟ ꓔꓯ ꓣꓳ ꓪꓴꓽ ꓟꓴ ꓡ ꓗꓪ ꓛꓲ ꓬꓲ ꓟꓶ ꓡꓰ ꓗꓪ ꓛꓲ ꓛꓲ ꓡꓰ ꓠꓹ ꓟ ꓐꓰ ꓣꓳ ꓮꓽ ꓙꓵ ꓢꓴ ꓢꓯꓼ ꓕꓴ ꓠ ꓗꓹ ꓟ ꓶꓼ ꓙꓳˍ ꓥ ꓐꓰ ꓢꓲ ꓠꓲ ꓕꓲ ꓣꓳˍ ꓡꓰ ꓬꓰ ꓟꓽ ꓐ ꓡ ꓟ ꓟꓬꓱꓽ ꓐꓯ ꓢꓲ ꓢ ꓘꓶꓽ ꓗꓪ ꓐꓰ ꓙꓻ ꓡꓯꓽ ꓘꓳˍ ꓟ ꓕꓲ ꓗꓪ ꓛꓲˍ ꓡꓰ ꓥ ꓡꓳ꓿ ꓮꓽ ꓙꓵ ꓢꓴ ꓔꓯ ꓮꓽ ꓘꓶꓻ ꓫꓸ ꓟꓳ ꓪꓽ ꓘꓴˍ ꓥꓳ꓿ ꓮꓸ ꓫꓵˍ ꓟꓲ ꓬꓰ ꓐ ꓡ ꓟ ꓥ ꓠꓴ ꓐꓹ ꓐ ꓪꓴ-ꓢ ꓠꓴ ꓔꓯ ꓫꓸ ꓟꓳ꓿ ꓐꓹ ꓐ ꓪꓴ-ꓢ ꓠꓴ ꓠꓯ ꓮꓸ ꓫꓵˍ ꓟꓲ ꓬꓰ ꓐ ꓡ ꓡꓳ꓿ ꓖꓳ ꓡꓱ ꓐꓯ ꓥ ꓟꓲ ꓐꓹ ꓐ ꓪꓴ-ꓢ ꓠꓴ ꓤ ꓠꓴ ꓐꓴ ꓥꓪ ꓠꓴ ꓠꓯ ꓐꓹ ꓐ ꓪꓴ-ꓢ ꓙꓳ ꓧꓪ ꓙꓳ ꓟ ꓑꓶꓸ ꓓꓴ ꓠꓲꓹ ꓟꓲ ꓥꓪ ꓠꓴ ꓢꓯꓼ ꓙꓳˍ ꓡꓳ ꓐꓯ ꓥ ꓟꓲ ꓫꓸ ꓠꓯꓼ ꓗꓪ ꓥꓪ ꓠꓴ ꓠꓯ ꓢꓯꓼ ꓐ ꓡꓰ ꓗꓴˍ ꓡꓳ꓿ ꓐꓹ ꓐ ꓖꓳ ꓡꓱ ꓐꓯ ꓥ ꓟꓲ ꓐꓹ ꓐ ꓪꓴ-ꓢ ꓥꓪ ꓠꓴ ꓢꓯꓼ ꓐ ꓟ ꓕꓲ ꓝꓲꓸ ꓗꓪ ꓪꓴ-ꓢ ꓠꓴ ꓐꓯ ꓘꓶꓽ ꓗꓪ ꓐꓰ ꓐꓹ ꓐ ꓪꓴ-ꓢ ꓥꓪ ꓠꓴ ꓔꓯ ꓮ ꓕꓯ ꓥ ꓟꓲ ꓐꓹ ꓐ ꓪꓴ-ꓢ ꓠꓴ ꓡꓴ ꓔꓴ ꓖꓶ ꓡꓯ꓿ ꓐꓹ ꓐ ꓡꓴ ꓔꓴ ꓖꓶ ꓡ ꓟ ꓐꓯ ꓘꓶ ꓔꓯ ꓥꓪ ꓠꓴ ꓥ ꓟꓲ ꓘꓳ ꓣꓴ ꓢꓲ ꓑ ꓙꓽ ꓗꓷ ꓕꓯ ꓥꓪ ꓠꓴ ꓘꓴ ꓠꓯꓸ ꓗꓪ ꓥ ꓟꓲ ꓪꓴꓽ ꓟꓴ ꓡ ꓟ ꓗꓪ ꓣꓱꓽ ꓬꓰ ꓐ ꓡ ꓠꓹ ꓟ ꓠꓴ ꓬꓲꓼ ꓙ ꓔ ꓙ ꓖꓶ ꓡꓯ꓿ ꓐꓹ ꓐ ꓮ ꓡꓲ ꓐꓯ ꓠꓯ ꓥꓪ ꓠꓴ ꓕꓲ ꓣꓳ ꓗꓪ ꓐꓰ ꓠꓽ ꓠꓲ ꓠꓴ ꓗꓴꓷꓼ ꓪꓴꓽ ꓟꓴ ꓡ ꓟꓽ ꓓ꓿ ꓐꓹ ꓐ ꓪꓴ-ꓢ ꓪꓽ ꓘꓴ ꓦꓲ ꓕꓱ ꓟ ꓘꓴ ꓠꓯꓸ ꓗꓪ ꓟꓬꓱꓽ ꓑꓶꓸ ꓘꓴ ꓞꓳ ꓟꓬꓱꓽ ꓑꓶꓸ ꓥ ꓟꓲ ꓪꓴꓽ ꓡ ꓟꓴ ꓡ ꓟꓽ ꓓ꓿ ꓕꓱ ꓟ ꓡꓰ ꓟꓽ ꓞꓲ ꓥꓪ ꓠꓴ ꓦꓲ ꓘꓴꓽ ꓗꓪ ꓟ ꓐꓹ ꓐ ꓪꓴ-ꓢ ꓠꓴ ꓠꓲꓹ ꓒꓴˍ ꓟ ꓦꓲ ꓘꓴꓽ ꓒꓲꓼ ꓡ ꓠꓹ ꓟ ꓐꓱ ꓶ ꓦꓲ ꓘꓴꓽ ꓕꓱ ꓟ ꓪꓴꓽ ꓟꓴ ꓡ ꓠꓹ ꓟ ꓐꓱ ꓶ ꓥ ꓟꓲ ꓥꓪ ꓠꓴ ꓕꓲ ꓣꓳ ꓗꓪ ꓐꓰ ꓬꓰ ꓟꓽ ꓐ ꓡ ꓟ ꓟꓲꓽ ꓥ ꓡꓳ꓿ ꓐꓹ ꓐ ꓖꓳ ꓡꓱ ꓠꓲ ꓐꓹ ꓐ ꓠꓴ ꓗꓪ ꓐꓰ ꓢꓯꓼ ꓪ ꓡꓴ ꓖꓶ ꓙ ꓖꓶ ꓡꓯ꓿ ꓥꓪ ꓠꓴ ꓮꓽ ꓐꓹ ꓟ ꓙꓱ ꓢꓴ ꓥꓪ ꓠꓴ ꓢꓲ ꓤ ꓐꓴ ꓕꓲ ꓣꓳ ꓕꓲ ꓣꓳ ꓔꓯ ꓪꓴ-ꓢ ꓠꓴ ꓶꓼ ꓤ ꓫꓱꓹ ꓤ ꓡꓴ ꓖꓶˍ ꓟ ꓗꓪ ꓐꓰ ꓥ ꓟꓲ ꓠꓴ ꓟꓲꓽ ꓗꓪ ꓮꓽ ꓟꓬꓹ ꓣꓱꓽ ꓐ ꓡ ꓝꓲ꓿ ꓥꓪ ꓠꓴ ꓣꓱꓽ ꓬꓯꓼ ꓟ ꓧꓪꓽ ꓖꓳ ꓓꓱ ꓗꓪ ꓟ ꓢꓯꓼ ꓪ ꓦ ꓗꓪ ꓟ ꓢꓯꓼ ꓪ ꓮꓽ ꓙꓵ ꓔꓯ ꓪꓴ-ꓢ ꓠꓴ ꓡꓰ ꓡꓴꓽ ꓖꓶ ꓙ ꓖꓶ ꓡꓯ ꓐꓰ ꓶꓼ ꓓꓰꓽ ꓟ ꓕꓲ ꓟꓬ ꓫꓵꓽ ꓮꓽ ꓙꓵ ꓠꓯ ꓙꓲ-ꓢꓲ ꓒꓽ ꓬꓰ-ꓢꓴ ꓐꓱ ꓗꓪ ꓐꓰ ꓓꓰꓽ ꓡꓳ꓿ ꓕꓱ ꓡꓱ ꓒꓲ ꓡ ꓝꓲ ꓫꓸ ꓟꓳ ꓪ꓿